ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓔꓱꓹ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 2 ꓦ ꓟ 25 ꓠꓬꓲ 2021 ꓘꓳꓼ ꓠꓽ ꓡꓲ ꓠꓬꓲ ꓗꓪ ꓣꓳ ꓐꓴ ꓠ ꓡꓳꓸ ꓪ ꓠꓹ ꓟ ꓓ-ꓪꓴ ꓠꓬ ꓪꓴ-ꓢ ꓶꓼ ꓓꓳ ꓫꓱꓹ ꓓꓳ ꓔꓶ ꓫꓵꓽ ꓔꓶ ꓙꓵꓽ ꓔꓶ ꓚꓱꓹ ꓠ ꓠꓬꓲꓸ ꓟ ꓔꓯ ꓒꓳꓹ ꓟꓸ ꓖꓶˍ ꓟ ꓚꓱꓹ ꓖꓳ ꓗꓸ ꓠꓯ ꓔꓲ ꓒ ꓪ ꓔꓲ ꓢꓷꓸ ꓙ ꓟꓴ ꓙ ꓘꓶꓽ꓿ RVA ꓡꓲ-ꓢꓴ ꓢꓯꓼ ꓔꓯ ꓠ ꓠꓹ ꓢꓴ ꓢꓯꓼ ꓖꓳ ꓗꓸ ꓠꓯ ꓟꓲ ꓠꓯ ꓡ ꓞꓳ ꓞꓳ ꓙꓳ ꓚꓱꓹˍ ꓐꓰ ꓟꓴꓽ ꓖꓪ ꓡꓰ ꓫꓴ ꓕꓲ ꓚꓱꓹ ꓔꓯ ꓣꓳ ꓐꓴ ꓠ ꓡꓳꓹ ꓪ ꓓꓴ ꓥꓳ꓿ ꓓ-ꓪꓴ ꓠꓬ ꓓꓲ ꓗꓷ ꓓꓳꓹ ꓟꓲ ꓗꓪ ꓐꓰ ꓚ ꓟꓸ ꓖꓶ ꓡ ꓟ ꓪꓴ-ꓢ ꓐꓯ ꓘꓶꓽ ꓔꓯ ꓠ ꓡꓳꓹ ꓓꓴ ꓬꓲꓼ ꓡꓯ꓿ RVA ꓡꓲ-ꓢꓴ ꓢꓯꓼ ꓐꓰ ꓢꓲ ꓗꓳ-ꓣꓳ-ꓠ ꓠꓽ ꓫꓬꓼ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓟ-ꓕꓲ ꓕꓳ 7 ꓕꓱ 7 ꓝꓲꓸ ꓗꓪ ꓐꓰ 12 ꓝꓲꓸ ꓗꓪ ꓟ ꓢꓲꓽ ꓫꓬ ꓕꓳ ꓗꓪ ꓐꓰ ꓣꓳ ꓦ ꓫꓬ ꓪꓽ ꓣꓴ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓣꓳ ꓔꓯ ꓓꓰꓹ ꓖꓳ ꓡꓱ ꓠꓬ ꓠꓴ ꓪꓽ ꓟꓶˍ ꓥꓳ꓿ ꓧꓪꓸ ꓖꓳ ꓡꓱ ꓠꓬ ꓠꓴ ꓪꓽ ꓧꓪ ꓟꓶˍ ꓥꓳ꓿ ꓗꓸ ꓘꓶꓽ ꓬꓲꓼ ꓖꓳ ꓡꓱ ꓠꓬ ꓠꓴ ꓪꓽ ꓔꓯ ꓒꓴ ꓖꓶ ꓡ ꓥꓳ ꓐꓰ ꓕꓵꓼ ꓪꓽ ꓣꓳ ꓔꓯ ꓖꓶ ꓔ ꓬꓰˍ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓢꓲ ꓒꓽ ꓬꓰ-ꓢꓴ ꓡꓰ ꓣꓳ ꓐꓹ ꓐ ꓪꓴ-ꓢ ꓠꓬ ꓬꓲ ꓤ ꓫꓱꓸ ꓤ ꓠꓱ ꓐꓴ ꓔꓯ ꓮ ꓡꓲ ꓘꓶꓸ ꓞꓲꓼ ꓠꓲꓹ ꓠꓵˍ ꓡꓳ ꓐꓰ ꓐꓯˍ ꓟ ꓔꓯ ꓬꓲ ꓡꓰ ꓣꓳ ꓔꓯ ꓢꓷꓸ ꓚꓰ ꓠꓲꓹ ꓫꓵˍ ꓟ ꓥ ꓡꓳ꓿ ꓢꓲ ꓒꓽ ꓬꓰ-ꓢꓴ ꓡꓰ ꓝꓮꓲ ꓕꓱ ꓡꓱ ꓐꓯ ꓔ ꓢꓯꓼ ꓡꓳ꓿ ꓮꓽ ꓟ ꓥ ꓟꓲ ꓤ ꓫꓱꓸ ꓤ ꓠꓱ ꓕꓲ ꓣꓳ ꓣꓳ ꓡꓰ ꓑ ꓑ ꓕꓲ ꓘꓴꓸ ꓓꓰꓽˍ ꓠꓬ ꓮꓽ ꓟ ꓥ ꓟꓲ ꓤ ꓠꓱ ꓤ ꓔꓯ ꓥ ꓞꓲ ꓕꓲ ꓘꓴꓸ ꓖꓶˍ ꓥꓳ ꓪ꓿ ꓕꓱ ꓟ ꓡꓰ ꓟꓽ ꓞꓲ ꓤ ꓠꓱ ꓤ ꓡꓰ ꓥꓪꓸ ꓕꓲ ꓟ ꓓꓰꓽˍ ꓠꓬ ꓮꓽ ꓟ ꓟꓲ ꓩꓴ ꓕꓲ ꓟ ꓖꓶˍ ꓥꓳ ꓪ ꓐꓰ ꓢꓲ ꓒꓽ ꓬꓰ-ꓢꓴ ꓕꓱ ꓡꓱ ꓐꓯˍ ꓡꓳ꓿ ꓟꓲ ꓠꓯ ꓞꓳ ꓤ ꓐꓯˍ ꓟ ꓠꓬ ꓝꓴꓲ ꓜꓳ ꓢꓴ ꓥꓶˍ ꓟ ꓟꓽ ꓧꓹ ꓟ ꓬꓰ-ꓢꓴ ꓥ ꓟꓲ ꓬꓲ ꓤ ꓫꓱꓸ ꓤ ꓠꓱ ꓐꓱ ꓶ ꓠꓬ ꓧꓹ ꓟ ꓜꓽ ꓓꓴ ꓓꓳꓻ ꓓꓴ ꓧꓹ ꓟ ꓕꓱ ꓡꓱ ꓐꓰ ꓖꓶˍ ꓡꓳ꓿ ꓖꓶ ꓘꓴˍ ꓟ ꓥ ꓡꓳ꓿ ꓕꓱ ꓟ ꓔꓯ ꓡꓳꓸ ꓠꓬꓲˍ ꓠꓬ ꓟꓲ ꓠꓯ ꓡ ꓞꓳ ꓥꓶˍ ꓟ ꓟꓽ ꓧꓹ ꓟ ꓝꓴꓲ ꓜꓳ ꓢꓴ ꓕꓲ ꓣꓳ ꓡꓰ ꓬꓲ ꓤ ꓫꓱꓸ ꓤ ꓠꓱ ꓔꓯ ꓕꓲ ꓘꓶꓸ ꓞꓲ ꓖꓶ ꓐ ꓡ ꓥꓳ꓾ ꓧꓹ ꓟ ꓬꓰ ꓐ ꓡ ꓥꓳ ꓐꓯ ꓠꓬ ꓣꓳ ꓔꓯ ꓚꓰꓼ ꓢꓴ ꓣꓳ ꓐꓹ ꓐ ꓪꓴ-ꓢ ꓠꓬ ꓣꓳ ꓓꓰꓽˍ ꓟ ꓔꓯ ꓮꓸ ꓫꓵ ꓑꓶꓸ ꓓꓴ ꓠꓬꓲ ꓟꓽ ꓖꓶ ꓖꓶ ꓐꓰ ꓓꓻˍ ꓥꓳ ꓪ꓿ ꓟꓲ ꓠꓯ ꓞꓳ ꓤ ꓕꓲ ꓫꓵꓽ ꓪ ꓐꓹ ꓐ ꓪꓴ-ꓢ ꓠꓬ ꓮꓸ ꓫꓵˍ ꓟꓲ ꓢꓷꓸ ꓖꓴ ꓡ ꓟ ꓕꓲ ꓡꓰꓹꓼ ꓣꓳ ꓔꓯ ꓖꓶ ꓡ ꓥꓳ ꓐꓰ ꓐꓯˍ ꓟ ꓔꓯ ꓣꓳ ꓙꓱ ꓠꓹ ꓟ ꓔꓯ ꓢꓲ ꓒꓽ ꓬꓰ-ꓢꓴ ꓥ ꓟꓲ ꓣꓳ ꓔꓯ ꓠꓬꓲꓸ ꓠꓬꓲ ꓟ ꓢꓲꓽ ꓫꓬ ꓕꓳ ꓗꓪ ꓐꓰ ꓐꓯ ꓟꓴ ꓖꓶ ꓡ ꓔꓬ ꓡꓳ꓿ ꓠꓵ ꓠꓵ ꓟ ꓬꓲꓼ ꓤ ꓠꓬꓲ ꓤ ꓐꓴ꓾ ꓖꓳ ꓡꓱ ꓥ ꓟꓲ ꓕꓲ ꓖ ꓕꓲ ꓧꓪ ꓣꓳ ꓓꓰꓽˍ ꓕꓯ ꓣꓳ ꓓꓰꓽˍ ꓟ ꓔꓯ ꓟꓽ ꓟꓶ꓾ ꓣꓳ ꓧꓪꓸˍ ꓟꓲ ꓧꓪꓸˍ ꓟ ꓔꓯ ꓟꓲ ꓟꓽ ꓟꓶ꓾ ꓣꓳ ꓮ ꓡꓲ ꓬꓰˍ ꓥ ꓟꓲ ꓬꓲ ꓟ ꓬꓲ ꓟꓽ ꓧꓪꓸ ꓡꓰ ꓐꓰ ꓕꓲ ꓖ ꓕꓲ ꓧꓪ ꓣꓳ ꓤꓶꓻ ꓠꓯꓸ ꓘꓪ ꓕꓱ ꓡꓱ ꓐꓰ ꓙꓳˍ ꓡꓳ꓿ ꓕꓱ ꓟ ꓔꓯ ꓕꓲ ꓖ ꓕꓲ ꓣꓳ ꓟ ꓠꓬ ꓳ ꓐꓹ ꓐ ꓪꓴ-ꓢ ꓠꓬ ꓓꓰꓽ ꓖꓳ ꓡꓱ ꓠꓬ ꓠꓴ ꓪꓽ ꓔꓯ ꓖꓶ ꓡ ꓥꓳ꓾ ꓧꓪ ꓖꓳ ꓡꓱ ꓠꓬ ꓠꓴ ꓪꓽ ꓧꓪ ꓟꓳ ꓥꓳ ꓐꓰ ꓕꓱ ꓡꓱ ꓐꓯˍ ꓟ ꓠꓬ ꓟꓽ ꓥ ꓐꓷ꓾ ꓟꓽ ꓥ ꓐꓷˍ ꓐꓰ ꓕꓱ ꓡꓱ ꓐꓰ ꓓꓵꓽ ꓙꓽ ꓟꓬꓽˍ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓔꓯ ꓥꓳꓽ ꓕꓲ ꓟ ꓐꓯ ꓟꓴ ꓖꓶ ꓠꓲꓹ ꓫꓵˍ ꓡꓳ꓿ ꓤ ꓠꓱ ꓤ ꓕꓲ ꓣꓳ ꓠꓬ ꓮꓽ ꓐꓽ ꓮ ꓟ ꓣꓱꓽ ꓢꓴ ꓐꓴ ꓔꓯ ꓜꓽ ꓠꓬ ꓫꓵꓻ ꓘꓳꓽ ꓡꓰ ꓗꓪ ꓟ ꓓꓳꓼ ꓔꓯ ꓔꓬ ꓠꓬ ꓮꓽ ꓟ ꓮ ꓡꓲ ꓫꓵꓽ ꓐ ꓐꓽ ꓟ ꓟ ꓥ ꓟꓲ ꓬꓲ ꓤ ꓠꓱ ꓔꓯ ꓖꓶ ꓥꓳ ꓪ꓿ ꓤ ꓠꓱ ꓤ ꓕꓲ ꓣꓳ ꓟ ꓠꓬꓲ ꓡꓰ ꓩꓴ ꓕꓲ ꓟ ꓔꓯ ꓕꓱ ꓡꓱ ꓐꓰ ꓓꓰꓽ ꓠꓬ ꓮꓽ ꓟ ꓥ ꓟꓲ ꓤ ꓠꓱ ꓤ ꓔꓯ ꓬꓲ ꓗꓹ ꓞꓲ ꓡꓲ ꓝꓲ ꓐꓯ ꓢꓲ ꓩꓴ ꓔꓯ ꓥ ꓟꓲ ꓮꓽ ꓟ ꓬꓲ ꓟꓽ ꓖꓶ꓿ ꓮꓸ ꓫꓵ ꓑꓶꓸ ꓓꓴ ꓠꓬꓲ ꓥ ꓡ ꓐꓯ ꓠꓬ ꓕꓱ ꓟ ꓠꓽ ꓬꓲ ꓐꓹ ꓐ ꓟ ꓟ ꓡꓰ ꓤ ꓠꓱ ꓤ ꓔꓯ ꓓꓳꓼ ꓐꓰ ꓩꓴ ꓕꓱ ꓡꓱ ꓐꓰ ꓟꓽ ꓧ ꓟ ꓣꓳ ꓔꓯ ꓫꓵꓻ ꓝꓲ ꓟ ꓕꓱ ꓟ ꓔꓯ ꓟꓽ ꓖꓶ ꓟ ꓠꓬ ꓬꓲ ꓤ ꓠꓱ ꓔꓯ ꓠꓲꓽ ꓠꓵ ꓟ ꓟꓽ ꓥ꓿ ꓬꓲ ꓤ ꓠꓱ ꓔꓯ ꓠꓲꓽ ꓠꓵ ꓓꓰꓽ ꓡꓰ ꓟ ꓑꓶꓸ ꓓꓴ ꓠꓬꓲ ꓬꓲ ꓤ ꓠꓱ ꓔꓯ ꓟꓽ ꓧ ꓟ ꓟꓽ ꓫꓵꓻ ꓘꓪ ꓡꓰ ꓠꓹ ꓟ ꓓꓳꓼ ꓐꓰ ꓩꓴ ꓕꓱ ꓡꓱ ꓐꓰ ꓟ ꓔꓯ ꓟꓽ ꓖꓶ ꓗꓷ ꓠꓬ ꓟꓽ ꓖꓶ ꓟ ꓥ ꓡꓳ ꓐꓰ ꓣꓳ ꓢꓷꓸ ꓟ ꓥ ꓡꓳ꓿ ꓕꓱ ꓟ ꓕꓲ ꓡꓯꓸ ꓕꓲ ꓗꓹ ꓕꓲ ꓧꓪ ꓣꓳ ꓤꓶꓻ ꓠꓯꓸ ꓗꓪ ꓥ ꓟꓲ ꓣꓳ ꓓꓰꓽˍ ꓟ ꓣꓳ ꓧꓪꓸˍ ꓟ ꓠꓬ ꓣꓳ ꓔꓯ ꓟꓬꓽ ꓠꓬꓲ ꓠꓻ ꓡꓰ ꓝꓲˍ ꓟ ꓣꓳ ꓔꓯ ꓟꓬꓽ ꓠꓬꓲ ꓐꓬ ꓡꓰ ꓝꓲˍ ꓟ ꓥ ꓠꓬ ꓣꓳ ꓗꓳ ꓓꓱ ꓐꓱ ꓟꓽ ꓥ ꓥ ꓟꓲ ꓣꓳ ꓦ ꓐꓱ ꓶ ꓐꓬ ꓡꓰ ꓟꓶꓽ ꓬꓰ ꓝꓲˍ ꓟ ꓕꓲ ꓗꓹ ꓕꓲ ꓧꓪ ꓥ ꓟꓲ ꓠꓲꓽ ꓢ ꓓꓯ ꓡꓰ ꓣꓳ ꓔꓯ ꓤ ꓠꓬꓲ ꓝꓲˍ ꓟ ꓕꓱ ꓡꓱ ꓫꓵꓽ ꓣꓳ ꓓꓰꓽ ꓪ ꓡꓯ ꓐꓷ ꓠꓬ ꓣꓳ ꓐꓹ ꓐ ꓪꓴ-ꓢ ꓥ ꓟꓲ ꓣꓳ ꓔꓯ ꓮ ꓡꓲ ꓐꓰ ꓖꓶˍ ꓥꓳ ꓪ꓿ ꓖꓳ ꓡꓱ ꓐꓯ ꓥ ꓟꓲ ꓠꓲꓹ ꓠꓵ ꓟ ꓬꓲꓼ ꓤ ꓠꓬꓲ ꓤ ꓐꓴ꓾ ꓣꓳ ꓐꓹ ꓐ ꓪꓴ-ꓢ ꓐꓯˍ ꓟ ꓠꓬ ꓣꓳ ꓬꓲ ꓤ ꓫꓵꓸ ꓤ ꓠꓱ ꓐꓱ ꓶ ꓮ ꓕꓯ ꓥ ꓟꓲ ꓧꓹ ꓓꓰ ꓡꓰˍ ꓟ ꓑꓶꓸ ꓓꓴ ꓠꓬꓲ ꓧꓹ ꓟ ꓡꓰ ꓖꓶ ꓠꓲꓹ ꓫꓵˍ ꓡꓳ꓿ ꓕꓱ ꓟ ꓑꓶꓸ ꓓꓴ ꓠꓬꓲ ꓣꓳ ꓓꓰꓽˍ ꓟ ꓠꓬ ꓕꓲ ꓗꓹ ꓕꓲ ꓧꓪ ꓟꓽ ꓧ ꓟ ꓥ ꓟꓲ ꓓꓰꓽ ꓪ ꓡꓰ ꓗꓪ ꓡꓳ꓿ ꓕꓲ ꓗꓹ ꓕꓲ ꓧꓪ ꓠꓬ ꓣꓳ ꓓꓰꓽˍ ꓟ ꓠꓬ ꓔꓲ ꓠꓯꓸ ꓗꓹ ꓟ ꓑꓶꓸ ꓓꓴ ꓠꓬꓲ ꓐꓹ ꓐ ꓪꓴ-ꓢ ꓠꓬ ꓠꓴ ꓓꓰꓽ ꓘꓶꓽ ꓠꓬ ꓟꓽ ꓧ ꓖꓳ ꓡꓱ ꓟꓽ ꓥ ꓠꓬ ꓠꓴ ꓓꓰꓽˍ ꓟ ꓠꓬ ꓠꓲꓸ ꓡꓳ꓿ ꓠꓴ ꓓꓰꓽˍ ꓟ ꓔꓯ ꓥꓪ ꓟꓽ ꓖꓶ ꓢꓰ꓿ ꓖꓳ ꓡꓱ ꓐꓯ ꓥ ꓟꓲ ꓕꓱ ꓟ ꓕꓲ ꓫꓵ ꓧꓹ ꓟ ꓔꓯ ꓥꓪ ꓖꓶˍ ꓥꓳ꓿ ꓖꓳ ꓡꓱ ꓐꓯ ꓥ ꓟꓲ ꓠꓴ ꓕꓲ ꓑ ꓤ ꓦꓴ ꓠꓬꓹ ꓢꓰ꓿ ꓠꓴ ꓥꓪ ꓔꓯ ꓙꓱ ꓡꓯꓼ ꓫꓵ ꓙꓱ ꓐꓰ ꓢꓲ ꓒꓽ ꓬꓰ-ꓢꓴ ꓡꓰ ꓣꓳ ꓐꓹ ꓐ ꓪꓴ-ꓢ ꓔꓯ ꓙꓱ ꓠꓹ ꓟ ꓬꓲ ꓡꓰ ꓕꓱ ꓡꓱ ꓖꓶ ꓡ ꓥꓳ ꓐꓰ ꓐꓯ ꓟ ꓔꓯ ꓣꓳ ꓔꓯ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ꓾ ꓣꓳ ꓤꓶꓻ ꓠꓯꓸ ꓗꓪ ꓣꓳ ꓓꓰꓽˍ ꓟ ꓟꓽ ꓟꓶ ꓥ ꓟꓲ ꓣꓳ ꓧꓪꓸˍ ꓟ ꓟꓽ ꓟꓶ ꓥ ꓟꓲ ꓣꓳ ꓬꓳꓸ ꓚꓰꓼˍ ꓟ ꓠꓬ ꓐꓹ ꓐ ꓪꓴ-ꓢ ꓡꓰ ꓣꓳ ꓔꓯ ꓖꓶ ꓡ ꓥꓳ ꓐꓰ ꓐꓯ ꓟ ꓔꓯ ꓣꓳ ꓕꓶꓻ ꓕꓶꓻ ꓐꓰ ꓙꓱ ꓠꓲꓹ ꓓꓽ ꓟ ꓡꓰ ꓙꓱ ꓔ ꓠ ꓗꓹ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓪꓴ-ꓢ ꓠꓽ ꓮ ꓕꓯ ꓥ ꓟꓲ ꓟꓽ ꓗꓶꓸ꓾ ꓔꓱꓹ ꓜꓳꓽ ꓢꓴ ꓧꓹ ꓟ ꓑꓶꓸ ꓓꓴ ꓠꓬꓲ ꓣꓳ ꓓꓰꓽˍ ꓟ ꓔꓯ ꓬꓲ ꓟꓽ ꓖꓶ ꓖꓶ ꓐꓰ ꓕꓯ ꓟꓽ ꓬꓰ꓿ ꓖꓳ ꓡꓱ ꓐꓯ ꓥ ꓟꓲ ꓬꓲ ꓝꓲꓸ ꓬꓲ ꓒꓯꓼ ꓧꓹ ꓟ ꓗꓪ ꓠꓬ ꓬꓲ ꓖꓶ ꓡ ꓥꓳ꓿ ꓣꓳ ꓔꓯ ꓬꓲ ꓝꓲꓸ ꓬꓲ ꓒꓯꓼ ꓟꓽ ꓧꓹ ꓟ ꓗꓪ ꓠꓬ ꓬꓲ ꓡꓰ ꓣꓳ ꓔꓯ ꓟꓽ ꓖꓶ ꓡ ꓢꓰꓽ ꓐꓰ ꓟ ꓔꓯ ꓕꓱ ꓟ ꓔꓯ ꓣꓳ ꓢꓷꓸ ꓠꓹ ꓟ ꓡꓰ ꓐꓰ ꓢꓲ ꓒꓽ ꓬꓰ-ꓢꓴ ꓡꓰ ꓣꓳ ꓔꓯ ꓠꓬꓲꓸ ꓠꓬꓲ ꓟ ꓢꓲꓽ ꓫꓬ ꓕꓳ ꓗꓪ ꓐꓰ ꓙꓱ ꓠꓲꓹ ꓕꓶꓻ ꓕꓶꓻ ꓡꓰ ꓐꓹ ꓐ ꓡꓰ ꓧꓹ ꓓꓲ ꓡꓰ ꓟ ꓐꓹ ꓐ ꓔꓯ ꓕꓶꓻ ꓕꓶꓻ ꓡꓰ ꓠꓲꓹ ꓠꓵ ꓢꓲ ꓠꓬꓲ ꓬꓲ ꓖꓶ ꓡ ꓥꓳ ꓐꓰ ꓐꓯ ꓟ ꓔꓯ ꓣꓳ ꓥꓳ ꓡꓳ ꓢꓲ ꓠꓬꓲ ꓮ ꓕꓯ ꓥ ꓟꓲ ꓓꓰꓽ ꓔꓬ ꓠꓹ ꓟ ꓥ ꓡꓳ ꓐꓰ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓕꓱ ꓕꓲ ꓑꓹ ꓗꓪ ꓠꓬ ꓢꓲ-ꓢꓲ-ꓡꓲ-ꓬ ꓖꓴꓽ ꓢꓲ ꓟꓲ ꓗꓪ ꓐꓰ ꓐꓯ ꓟꓸ ꓖꓶ ꓡ ꓟ ꓔꓶ ꓫꓵꓽ ꓔꓶ ꓙꓵꓽ ꓔꓶ ꓚꓱꓹ ꓔꓯ ꓠ ꓡꓳꓹ ꓓꓴ ꓬꓰ ꓡꓯ꓿ ꓧꓪꓽ ꓧꓪꓽ ꓠꓬꓲꓸ ꓠꓬꓲ ꓔꓶ ꓫꓵꓽ ꓔꓶ ꓙꓵꓽ ꓔꓶ ꓟ ꓚꓴ ꓗꓪ ꓐꓰ ꓧꓶꓽ ꓐꓲꓼ ꓬ-ꓬꓲ-ꓢꓶ ꓔꓶ ꓚꓴ ꓔꓯ ꓟꓳꓼ ꓠ ꓠꓹ ꓓꓴ ꓬꓰ ꓡꓯ꓿ ꓧꓶꓽ ꓐꓲꓼ ꓬ-ꓬꓲ-ꓢꓶ ꓠꓬ ꓬꓲ ꓚꓰ ꓙꓳˍ ꓟ ꓪꓴꓽ ꓒꓬꓽ ꓥ ꓢꓲ ꓞꓹ ꓛꓬ ꓙꓳˍ ꓟ ꓟꓬꓱꓽ ꓗꓪ ꓙꓬ ꓝꓲꓸ ꓪꓴꓽ ꓒꓬꓽ ꓥ ꓠꓬ ꓞꓹ ꓝꓲꓸ ꓪꓴꓽ ꓒꓬꓽ ꓐꓱ ꓶ ꓔꓶ ꓐ ꓡ ꓡꓳ꓿ ꓧꓶꓽ ꓐꓲꓼ ꓬ-ꓬꓲ-ꓢꓶ ꓔꓶˍ ꓟ ꓔꓯ ꓮ-ꓟꓷ-ꓣꓲ-ꓗꓷ ꓗꓪ ꓐꓰ ꓔꓶ ꓪꓴꓸ ꓓꓴˍ ꓟ ꓥ ꓢꓲ ꓖꓳ ꓗꓸ ꓠꓯꓸ ꓠꓬ ꓟꓵꓽ ꓗꓳꓹ ꓓꓵ ꓓꓵ ꓗꓪ ꓔꓶ ꓗꓷ ꓟ ꓥ ꓡꓳ꓿ ꓪꓴꓽ ꓒꓬꓽ ꓞꓲ ꓗꓪ ꓟ ꓬꓲ ꓒꓬꓽ ꓬꓲ ꓓꓵꓽ ꓬꓲ ꓜꓲ ꓐꓴ ꓠꓬ ꓙꓽ ꓟꓽ ꓓ ꓐꓯ ꓥ ꓟꓲ ꓟꓲ ꓛꓬ ꓠꓯꓸ ꓗꓪ ꓣꓱꓽˍ ꓟ ꓬꓲ ꓢꓶꓽ ꓠꓬ ꓢꓯꓼ ꓙꓳ ꓢꓲ ꓞꓳ ꓤ ꓐꓱ ꓶ ꓣꓱꓽ ꓬꓯꓼˍ ꓟ ꓥ ꓡꓳ꓿ ꓮ ꓟꓶ ꓧꓶꓽ ꓐꓲꓼ ꓬ-ꓬꓲ-ꓢꓶ ꓔꓶ ꓙꓴ ꓔꓯ ꓟꓳꓼ ꓠ ꓠꓹ ꓓꓴ ꓬꓰ ꓡꓯ꓿ ꓧꓶꓽ ꓐꓲꓼ ꓬ-ꓬꓲ-ꓢꓶ ꓔꓯ ꓪꓽ ꓝꓲ ꓟꓵꓽ ꓪꓽ ꓡꓳꓸ ꓟꓵꓽ ꓗꓪ ꓞꓹ ꓝꓲꓸ ꓪꓴꓽ ꓒꓬꓽ ꓲ-ꓓꓲ-ꓬ ꓡꓰ ꓐꓰ ꓮꓽ ꓘꓶꓸ ꓛ ꓟ ꓞꓹ ꓟꓵꓽ ꓗꓪ ꓠꓬ ꓙꓬ ꓝꓲꓸ ꓪꓴꓽ ꓒꓬꓽ ꓐꓱ ꓶ ꓔꓶ ꓐ ꓡ ꓡꓳ꓿ ꓖꓳ ꓟ ꓠꓬ ꓟꓲ ꓠꓯ ꓮ ꓡꓲ ꓕꓲ ꓒꓳꓹ ꓗꓪ ꓠꓬꓲ ꓣꓱꓽ ꓓꓳ ꓡ ꓡꓳ꓿ ꓖꓳ ꓡꓱ ꓥ ꓟꓲ ꓮꓯꓼ-ꓗ-ꓡꓲ ꓐꓰ ꓞꓹ ꓐꓳ ꓢꓯꓼ ꓙꓳˍ ꓟ ꓟꓲ ꓠꓯ ꓗꓪ ꓠꓽ ꓢꓯꓸ ꓡ ꓟꓽ ꓘꓴ ꓣꓱꓽ ꓓꓳ ꓡ ꓟꓽ ꓘꓴ꓿ ꓧꓶꓽ ꓐꓲꓼ ꓜꓲ ꓬ-ꓬꓲ ꓜꓲ ꓪꓴꓽ ꓡ ꓠꓹ ꓟ ꓐꓱ ꓶ ꓠꓬꓲ ꓝꓲ ꓡꓰ ꓢꓲ-ꓔꓲ-ꓖꓷ-ꓣꓷ ꓙꓳˍ ꓟ ꓞꓹ ꓢꓯꓼ ꓠꓬ ꓪꓽ ꓙꓲ ꓙꓲˍ ꓡꓳ ꓐꓰ ꓚꓬ ꓪˍ ꓟ ꓥ ꓢꓲ ꓬꓲ ꓛꓲ ꓓꓲ ꓡ ꓠꓹ ꓟ ꓐꓱ ꓶ ꓠꓬ 30 ꓢꓲ-ꓔꓲ-ꓖꓷ-ꓣꓷ ꓙꓳ ꓟꓲ ꓡꓳ꓿ ꓧꓶꓽ ꓐꓲꓼ ꓬ-ꓬꓲ ꓜꓲ ꓔꓶ ꓙꓳ ꓐꓱ ꓶ ꓙꓽ ꓗꓷ ꓕꓯ ꓬꓲ ꓓꓳ ꓗꓪ ꓬꓲꓻ ꓙꓬ ꓓꓳ ꓗꓷ ꓬꓲ ꓘꓴ ꓙꓳˍ ꓟ ꓐꓳꓽ ꓕꓲ ꓟ ꓙꓽ ꓗꓷ ꓡ ꓗꓹ ꓡꓳ꓿ ꓐꓳꓽ ꓟꓽ ꓙꓳ ꓠꓬ ꓣꓳ ꓙ ꓒꓴ ꓧꓳꓽ ꓓꓴ ꓙ ꓒꓴ ꓟꓳ ꓠꓴ ꓪꓽ ꓟꓲ ꓣꓱꓽ ꓡ ꓡꓳ꓿ ꓟꓽ ꓔꓶ ꓧꓶꓸ ꓕꓯ ꓣꓳ ꓙ ꓗꓷ ꓔ ꓟ ꓐꓳꓽ ꓥ ꓠꓬ ꓙ ꓒꓴ ꓟꓳ ꓠꓴ ꓗꓪ ꓒꓲꓸ ꓞꓲ ꓟꓵꓽ ꓛꓵꓽ ꓧꓳꓽ ꓠ ꓗꓹ ꓡꓳ꓿ ꓕꓱ ꓟ ꓠꓬ ꓮꓽ ꓘꓶꓸ ꓣꓱꓽ ꓚꓵˍ ꓟ ꓕꓲ ꓫꓵꓽ ꓥ ꓪ꓿ ꓙꓽ ꓖꓶ ꓓꓳ ꓡꓰ ꓠꓬ ꓣꓳ ꓪꓴꓻ ꓔ ꓟ ꓧꓶꓽ ꓐꓲꓼ ꓬꓯꓼ ꓬꓲ ꓢꓶꓽ ꓬꓲ ꓫꓵꓸ ꓟꓽ ꓥ ꓠꓬ ꓬꓲ ꓟꓬ ꓢꓶꓽ ꓙꓳˍ ꓟ ꓧꓶꓽ ꓐꓲꓼ ꓔꓯ ꓑꓳꓽ ꓬꓲ ꓓꓳ ꓗꓪ ꓐꓰ ꓥꓪꓽ ꓡꓯꓼ ꓟ ꓞꓳ ꓡꓯꓼ ꓟ ꓗꓪ ꓔꓶ ꓠꓯꓹ ꓡꓳ꓿ ꓧꓶꓽ ꓐꓲꓼ ꓕꓲ ꓢꓶꓽ ꓡꓰ ꓕꓲ ꓢꓶꓽ ꓟꓴꓽ ꓗꓴꓸ ꓚ ꓗꓪ ꓡꓲ ꓡꓯꓼ ꓟ ꓗꓪ ꓐꓰ ꓞꓳ ꓡꓯꓼ ꓟ ꓗꓪ ꓛꓲ ꓗꓷ ꓶ ꓢꓲ ꓔꓶꓸˍ ꓠꓬ ꓪ ꓙꓲ ꓙꓲˍ ꓡꓳ꓿ ꓔꓶ ꓗꓷ ꓗꓸ ꓠꓯ ꓔꓶ ꓔ ꓟ ꓕꓲ ꓢꓲ ꓗꓪ ꓔꓲ ꓞꓲ ꓠꓬꓲ ꓛꓱꓼ ꓡꓰ ꓔꓲ ꓔ ꓠꓽ ꓗ ꓡꓳ꓿ ꓔꓶ ꓗꓷ ꓗꓸ ꓠꓯ ꓢꓲ ꓠꓬꓲ ꓙꓳ ꓡꓰˍ ꓗꓪ ꓛꓲ ꓪꓴꓸ ꓥꓳꓽ ꓙꓳˍ ꓟ ꓠꓯꓸ ꓗꓪ ꓗꓷ ꓔ ꓠꓽ ꓗ ꓡꓳ꓿ ꓕꓯꓽ ꓢꓲ ꓗꓪ ꓟ ꓔꓲ ꓞꓲ ꓠꓬꓲ ꓛꓱꓼ ꓒ ꓡꓰ ꓠꓹ ꓟ ꓐꓱ ꓶ ꓬꓲꓻ ꓙꓬ ꓮꓸ ꓔꓲꓸ ꓤ ꓡꓰ ꓒꓳꓹ ꓫꓵˍ ꓡꓳ꓿ ꓞꓳ ꓠꓬꓲ ꓗꓪ ꓐꓰ ꓢꓲ ꓠꓬꓲ ꓘꓴꓽ ꓒ ꓠꓬ ꓬꓲꓻ ꓜꓲ ꓡꓲ ꓤ ꓣꓱꓽ ꓓꓳ ꓡ ꓟ ꓔꓯ ꓣꓳ ꓟꓳꓻ ꓪ ꓓꓻ ꓡꓳ꓿ ꓖꓳ ꓗꓸ ꓠꓯ ꓬꓲ ꓜꓲ ꓪꓴꓽ ꓡ ꓠꓹ ꓟ ꓐꓱ ꓶ ꓟꓶꓽ ꓞ ꓢꓯꓼ ꓟꓶˍ ꓟ ꓗꓪ ꓗꓷ ꓓꓻ ꓡꓳ꓿ ꓬꓲ ꓚꓰ ꓪꓴꓽ ꓒꓯꓹ ꓐꓴ ꓪꓴꓽ ꓡ ꓠꓹ ꓟ ꓐꓱ ꓶ ꓮꓽ ꓘꓶꓸ ꓟꓽ ꓥ ꓡꓲ ꓕꓲ ꓠꓬꓲ ꓟ ꓫꓵꓽ ꓫꓵ ꓞꓳ ꓙꓵꓻ ꓟꓶꓽ ꓞ ꓢꓯꓼ ꓣꓱꓽ ꓞꓹ ꓡꓳ꓿ ꓧꓶꓽ ꓐꓲꓼ ꓬꓯꓼ ꓬꓲ ꓢꓶꓽ ꓐꓴ ꓠꓬ ꓮꓽ ꓟꓬꓹ ꓪꓴꓽ ꓡ ꓖꓪ ꓡ ꓠꓹ ꓟ ꓐꓱ ꓶ ꓒ ꓡ ꓡ ꓗꓹ ꓟ ꓩꓲ ꓞꓲ ꓟꓵꓽ ꓛꓵꓽ ꓣꓱꓽ ꓞꓹ ꓥ ꓟꓲ ꓬꓲꓻ ꓙꓬ ꓠꓽ ꓧꓳꓽ ꓖꓶ ꓟꓽ ꓛꓵ꓿ ꓕꓯꓽ ꓢꓲ ꓗꓪ ꓟ ꓩꓲ ꓞꓲ ꓗ ꓡꓬ ꓕꓯꓽ ꓢꓲ ꓡꓰ ꓬꓲꓻ ꓙꓬ ꓮꓸ ꓔꓲꓸ ꓤ ꓧꓳꓽ ꓡꓴꓽ ꓖꓶ ꓛꓵˍ ꓡꓳ꓿ ꓬꓲ ꓜꓲ ꓕꓲ ꓕꓱ ꓞꓲ ꓪꓴꓽ ꓡ ꓕꓯ ꓕꓯꓽ ꓢꓲ ꓗꓪ ꓩꓲ ꓞꓲ ꓟꓵꓽ ꓛꓵꓽ ꓧꓳꓽ ꓡꓴꓽ ꓖꓶ ꓠꓽ ꓗ ꓡꓳ꓿ ꓔꓶ ꓖꓶ ꓗꓸ ꓠꓯ 80 ꓠꓬꓲ ꓗꓪ ꓐꓰ 120 ꓠꓬꓲ ꓘꓴꓽ ꓗꓪ ꓧꓶꓽ ꓐꓲꓼ ꓬꓯꓼ ꓬꓲ ꓢꓶꓽ ꓠꓲꓹ ꓝꓲꓸ ꓛꓲ ꓡ ꓡꓳ꓿ ꓖꓳ ꓟ ꓬꓲ ꓢꓲ ꓡꓲ ꓓꓴ ꓠꓬ ꓬꓲ ꓜꓲ ꓠꓬ ꓫꓵꓽ ꓫꓵꓽ ꓡꓰ ꓧꓪꓽ ꓧꓪꓽ ꓡꓰ ꓗꓷ ꓡꓰ ꓢꓲ ꓬꓲ ꓒꓬꓽ ꓙꓳ ꓡꓰ ꓕꓯ ꓠꓬ ꓬꓲ ꓛꓵꓽ ꓟꓲꓽ ꓓꓽ ꓡ ꓟ ꓥ ꓡꓳ꓿ ꓕꓱ ꓕꓲ ꓑꓹ ꓗꓪ ꓠꓬ ꓔꓲ ꓒ ꓤ ꓣꓳ ꓒꓴ ꓗꓪ ꓐꓰ ꓐꓯ ꓟꓸ ꓖꓶ ꓡ ꓟ ꓠꓽ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓠꓽ ꓡꓳꓹ ꓓꓴ ꓬꓲꓼ ꓡꓯ꓿ ꓧꓪꓸ ꓧꓪ ꓕꓱ ꓕꓲ ꓙꓵꓹ ꓠꓽ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓐꓳ ꓟꓳ ꓕꓲ ꓛꓱꓽ ꓔꓯ ꓢꓲ ꓟꓽ ꓬꓲ ꓘꓹ ꓔꓳ ꓒꓳꓹ ꓟꓬꓽ ꓖꓹ ꓖꓽ ꓐꓯˍ ꓟ ꓘꓹ ꓗꓪ ꓔꓬ ꓟ ꓟꓲ ꓔꓳ ꓐꓳ ꓟꓬꓽ ꓐꓯ ꓢꓴ ꓟ ꓡꓰ ꓠꓽ ꓠꓬꓲˍ ꓟ ꓔꓯ ꓐꓯ ꓟꓸ ꓖꓶ ꓓꓴ ꓥꓳ꓿ ꓬꓲ ꓡꓰ ꓠꓽ ꓠꓬꓲ ꓔ ꓟ ꓠꓬ ꓢꓲꓽ ꓫꓬ ꓟ ꓢ ꓣꓳ ꓕꓲ ꓗꓳꓹ ꓓꓵ ꓙꓱꓽ ꓓꓯ ꓟꓳꓸ ꓬꓲ ꓡꓰ ꓠꓽ ꓠꓬꓲ ꓔ ꓟ ꓙꓳˍ ꓡꓳ꓿ ꓢꓲꓽ ꓫꓬ ꓟ ꓢ ꓣꓳ ꓕꓲ ꓗꓳꓹ ꓓꓵ ꓐꓯˍ ꓟ ꓠꓬ ꓮ ꓡꓲ ꓪꓴꓸ ꓠꓬꓲ ꓠꓲ ꓕꓱ ꓡꓰ ꓢ ꓣꓳ ꓕꓲ ꓗꓳꓹ ꓓꓵ ꓐꓰ ꓟꓬꓱ ꓖꓶ ꓔ ꓟ ꓥ ꓐꓰ ꓕꓱ ꓡꓱ ꓐꓯˍ ꓡꓳ꓿ ꓢ ꓣꓳ ꓕꓲ ꓗꓳꓹ ꓓꓵ ꓐꓯˍ ꓟ ꓠꓬ ꓙꓲ-ꓢꓴ ꓢꓲ ꓤ ꓐꓴ ꓙꓲ ꓔꓬ ꓟ ꓙꓵꓻ ꓠꓲꓹ ꓓꓽ ꓟ ꓥ ꓡꓳ꓿ ꓖꓳ ꓟ ꓠꓬ ꓮ ꓡꓲꓳ ꓫꓵꓽ ꓥ ꓐꓯ ꓠꓬ ꓪꓴ-ꓢ ꓠꓬ ꓕꓲ ꓟ ꓥ ꓢꓲ ꓢ ꓣꓳ ꓢꓲ ꓕꓲ ꓗꓳꓹ ꓓꓵꓽ ꓥ ꓟ ꓔꓯ ꓐꓯ ꓠꓲꓹ ꓫꓵˍ ꓟ ꓥ ꓡꓳ꓿ ꓢ ꓣꓳ ꓟ ꓢꓲ ꓕꓲ ꓟ ꓥ ꓟ ꓔꓯ ꓐꓯ ꓠꓲꓹ ꓫꓵˍ ꓟ ꓥ ꓪ꓿ ꓮ ꓡꓲ ꓔ ꓠꓲ ꓢ ꓣꓳ ꓟ ꓢꓲ ꓕꓲ ꓣꓳ ꓗꓷ ꓮ ꓡꓲ ꓔ ꓠꓲ ꓢ ꓣꓳ ꓟ ꓢꓲ ꓕꓲ ꓟ ꓗꓷ ꓡꓰ ꓥ꓿ ꓕꓱ ꓟ ꓠꓬ ꓚꓲ ꓘꓶꓽ ꓓꓽ ꓟ ꓣꓳ ꓟꓲ ꓠꓯ ꓞꓳ ꓤ ꓙꓽ ꓜꓲꓼ ꓠꓲꓹ ꓢꓷꓸ ꓠꓲꓹ ꓡꓰ ꓢꓷꓸ ꓫꓸ ꓔ ꓟ ꓕꓲ ꓫꓵꓽ ꓥ ꓡꓳ꓿ ꓖꓳ ꓡꓱ ꓢꓲ ꓠꓬꓲ ꓢ ꓣꓳ ꓕꓲ ꓗꓳꓹ ꓓꓵꓽ ꓚꓱꓹ ꓔꓯ ꓟꓳꓸ ꓞꓳ ꓤ ꓮꓽ ꓟꓬꓹ ꓠꓬ ꓬꓲ ꓟꓸ ꓟꓲ ꓒꓶꓻ ꓟꓸ ꓖꓶ ꓠꓹ ꓟ ꓢꓯꓼ ꓕꓵꓼ ꓡꓳꓹ ꓬꓲ ꓪ꓿ ꓕꓲ ꓐꓱ ꓐꓯˍ ꓟ ꓠꓬ ꓢ ꓗꓴꓸ ꓙꓳˍ ꓟ ꓶꓻ ꓤ ꓕꓲ ꓫꓵꓽ ꓔꓯ ꓟꓸ ꓢꓲ ꓢ ꓗꓴꓸ ꓙꓳˍ ꓥ ꓟꓲ ꓕꓲ ꓟ ꓥ ꓐꓰ ꓕꓱ ꓡꓰ ꓒꓳꓹ ꓟꓸ ꓖꓶ ꓫꓬꓼ ꓟꓲ ꓙꓳˍ ꓥ꓿ ꓕꓲ ꓐꓱ ꓠꓬ ꓢꓲꓹ ꓜꓲ ꓔꓯ ꓛꓳꓽ ꓢꓲ ꓠꓲ ꓢꓲꓹ ꓜꓲ ꓠꓬ ꓬꓲ ꓫꓵꓸ ꓗꓪ ꓐꓰ ꓣꓳ ꓡ ꓬꓲ ꓜꓲ ꓒꓬꓱꓼ ꓡ ꓖꓳ ꓟ ꓡꓰ ꓟꓽ ꓞꓲ ꓢꓯꓸ ꓔꓬ ꓟ ꓒꓬꓱꓼ ꓡ ꓠꓹ ꓟ ꓠꓬ ꓬꓲ ꓘꓴꓽ ꓗꓪ ꓬꓲꓻ ꓙꓰ ꓙꓳ ꓕꓱ ꓟ ꓡꓰ ꓐꓰ ꓥ ꓡꓳ꓿ ꓕꓱ ꓟ ꓮꓽ ꓙꓵ ꓔꓯ ꓢꓲ ꓕꓲ ꓜꓲ ꓐꓯˍ ꓟ ꓡꓰ ꓐꓰ ꓕꓲ ꓡꓰ ꓬꓲ ꓫꓵꓸ ꓗꓪ ꓚꓳ ꓣꓳ ꓡ ꓢꓲ ꓬꓲ ꓜꓲ ꓓꓽ ꓟ ꓗꓷ ꓡꓰ ꓬꓲ ꓛꓰꓽ ꓙꓳ ꓡ ꓬꓲ ꓘꓴꓽ ꓗꓪ ꓬꓲꓻ ꓙꓰ ꓙꓳ ꓕꓱ ꓡꓰ ꓔ ꓥ ꓟꓲ ꓮꓽ ꓙꓵ ꓔꓯ ꓕꓲ ꓟ ꓐꓯˍ ꓟ ꓡꓰ ꓐꓰ ꓕꓲ ꓡꓰ ꓕꓲ ꓜꓲ ꓐꓯˍ ꓟ ꓡꓰ ꓐꓰ ꓕꓲ ꓡꓰ ꓪꓴ-ꓢ ꓥ ꓟꓲ ꓖꓳ ꓟ ꓡꓰ ꓐꓰ ꓕꓲ ꓡꓰ ꓥ ꓡꓳ꓿ ꓪꓴ-ꓢ ꓥ ꓟꓲ ꓬꓲ ꓧꓪꓽ ꓖꓳ ꓓꓱ ꓔꓯ ꓒꓯꓽ ꓟꓽ ꓙꓲˍ ꓟ ꓡꓰ ꓐꓰ ꓕꓲ ꓡꓰ ꓢ ꓣꓳ ꓕꓲ ꓗꓳꓹ ꓓꓱ ꓕꓱ ꓡꓰ ꓐꓯˍ ꓟ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓲ ꓗꓷ ꓠꓬꓲ ꓢꓲ ꓗꓪ ꓙꓲ-ꓢꓴ ꓢꓲ ꓤ ꓐꓴ ꓠꓬ ꓬꓲ-ꓢꓷ-ꓡꓰ-ꓡ ꓞꓳ ꓐꓴ ꓙꓲ ꓔꓬ ꓟ ꓬꓴ-ꓓ ꓙꓲ ꓠꓲꓹ ꓠꓯꓸꓼ ꓗꓪ ꓬꓴ-ꓓ ꓙꓲ ꓠꓲꓹ ꓐꓰ ꓕꓲ ꓪꓺꓼ ꓪꓽ ꓘꓴˍ ꓟ ꓙꓰ-ꓣꓴ-ꓢ-ꓡꓱ ꓪꓽ ꓘꓴ ꓦꓲ ꓗꓪ ꓪꓽ ꓘꓴˍ ꓟ ꓕꓱ ꓡꓰ ꓬꓰ ꓐꓷ꓿ ꓖꓳ ꓕꓯ ꓬꓲ ꓪꓽ ꓙꓲ ꓔꓬ ꓟ ꓠꓬ ꓮ ꓡꓲ ꓙꓲ ꓔꓬ ꓥ ꓐꓯ ꓠꓬ ꓐꓹ ꓐ ꓪꓴ-ꓢ ꓠꓬ ꓚꓰꓼ ꓢꓴ ꓢꓲ ꓒꓽ ꓬꓰ-ꓢꓴ ꓙꓲ-ꓢꓴ ꓠꓬ ꓢꓲ ꓒꓽ ꓢꓲꓽ ꓫꓬ ꓟ ꓦ ꓠꓬ ꓠꓲꓸ ꓗꓳꓹ ꓟꓲ ꓗꓳꓹ ꓖꓶ ꓢꓴ ꓢꓯꓼ ꓖꓶ ꓢꓴ ꓢꓷꓸ ꓠꓲꓹ ꓖꓶ ꓢꓴ ꓐꓰ ꓕꓱ ꓡꓱ ꓙꓲ ꓡꓳꓹ ꓬꓳ ꓫꓬꓼ ꓐꓷ꓿ ꓬꓲ ꓪꓽ ꓠꓯꓸꓼ ꓗꓪ ꓢ ꓣꓳ ꓕꓲ ꓗꓳꓹ ꓓꓵ ꓐꓯˍ ꓟ ꓙꓲ ꓣꓳ ꓫꓵꓽ ꓟꓽ ꓙꓳ ꓐꓷ꓿ ꓓꓵꓽ ꓙꓽ ꓥ ꓟꓲ ꓟꓽ ꓓꓵꓽ ꓙꓽ ꓠꓬꓲ ꓐꓷ꓿ ꓢꓲ ꓫꓬ ꓕꓳ ꓶ ꓗꓪ ꓥ ꓟꓲ ꓢ ꓣꓳ ꓕꓲ ꓗꓳꓹ ꓓꓵ ꓐꓯˍ ꓟ ꓗꓽ ꓕꓱ ꓡꓱ ꓐꓯ ꓔ ꓟ ꓠꓬ ꓟꓽ ꓙꓳ ꓐꓷ꓿ ꓟ-ꓕꓲ ꓕꓳ ꓶ 28 ꓕꓱ 19 ꓝꓲꓸ ꓗꓪ ꓠꓴ ꓪꓽ ꓙꓲ ꓢꓲ ꓞꓳ ꓫꓵꓽ ꓥ ꓔ ꓑꓳꓸ ꓔꓯ ꓢꓲ ꓤ ꓬꓲ ꓝꓲ ꓢꓲ ꓐꓹ ꓐ ꓮꓸ ꓐꓲ ꓢꓲꓽ ꓫꓬ ꓟ ꓦ ꓟꓬꓱ ꓗꓪ ꓐꓰ ꓬꓲ ꓪꓽ ꓔꓯ ꓖꓳ ꓓꓱ ꓔꓲꓹ ꓖꓶ ꓑꓰ-ꓔꓴ ꓡꓰ ꓐꓯ ꓔ ꓡꓳ꓿ ꓕꓱ ꓕꓲ ꓘꓳꓸ ꓗꓪ ꓢ ꓣꓳ ꓚꓱꓹ ꓔꓯ ꓣꓳ ꓡꓳꓸ ꓟꓳꓻ ꓪ ꓓꓻ ꓥ ꓟꓲ ꓢ ꓣꓳ ꓠꓬ ꓕꓲ ꓟ ꓥ ꓐꓰ ꓐꓯ ꓔ ꓟ ꓟꓽ ꓙꓳ ꓐꓷ꓿ ꓖꓳ ꓟ ꓡꓰ ꓐꓰ ꓕꓲ ꓡꓰ ꓢꓲ ꓓꓴ ꓐꓴ ꓢꓲ ꓒꓽ ꓬꓰ-ꓢꓴ ꓗꓲꓸ ꓠꓬꓲꓸ ꓢꓲ ꓗꓪ ꓛꓳ ꓢꓴ ꓠꓱꓸ ꓐꓯꓼ ꓥ ꓟꓲ ꓢ ꓣꓳ ꓕꓲ ꓗꓳꓹ ꓓꓵ ꓐꓯˍ ꓟ ꓐꓯ ꓦꓲ ꓟ ꓟꓽ ꓙꓳ ꓐꓷ꓿ 2 ꓘꓳ-ꓡꓳ ꓕꓴ 13 ꓕꓱ 14 ꓝꓲ꓾ 1 ꓘꓳ-ꓡꓳ ꓕꓴ 12 ꓕꓱ 4 ꓝꓲꓸ ꓗꓪ ꓐꓰ 5 ꓝꓲꓸ꓾ ꓬꓲ-ꓩꓴ-ꓢꓳ 4 ꓕꓱ 4 ꓝꓲꓸ ꓗꓪ ꓐꓰ 6 ꓝꓲꓸ꓾ 1 ꓒꓲ-ꓕꓱ 1 ꓕꓱ 2 ꓝꓲꓸ꓾ ꓟꓳꓸ ꓖꓶ ꓓꓴ ꓕꓳ ꓶ 1 ꓕꓱ 4 ꓝꓲꓸ ꓗꓪ ꓐꓰ 5 ꓝꓲꓸ ꓗꓪ ꓐꓹ ꓐ ꓮꓸ ꓐꓲ ꓢꓲꓽ ꓫꓬ ꓟ ꓦ ꓐꓯˍ ꓟ ꓕꓱ ꓟ ꓚꓱꓹ ꓔꓯ ꓣꓳ ꓡꓳꓸ ꓟꓳꓻ ꓪ ꓓꓽ ꓡꓳ꓿ ꓖꓳ ꓡꓱ ꓥ ꓟꓲ ꓢ ꓣꓳ ꓠꓬ ꓕꓲ ꓟ ꓥ ꓡꓳ ꓐꓯ ꓔ ꓟ ꓟꓽ ꓙꓳ ꓐꓷ꓿ ꓐꓯ ꓡꓳꓹ ꓬꓰˍ ꓟ ꓡꓰ ꓐꓰ ꓕꓲ ꓡꓰ ꓬꓲ ꓪꓽ ꓠꓬ ꓙꓲ-ꓢꓴ ꓢꓲ ꓒꓽ ꓠꓬ ꓐꓹ ꓐ꓾ ꓬꓰ-ꓢꓴ ꓙꓲ-ꓢꓴ ꓠꓬ ꓢꓲ ꓒꓽ꓾ ꓢꓲꓽ ꓫꓬ ꓟ ꓦ ꓠꓬ ꓠꓲꓹ ꓗꓳꓹ ꓟꓬ ꓗꓳꓸ ꓖꓶ ꓢꓴ ꓕꓱ ꓡꓱ ꓮꓽ ꓓꓲꓽ ꓢꓷꓸ ꓙꓲ ꓡ ꓢꓲ ꓠꓬꓲ ꓮ ꓤ ꓮ ꓤ ꓠꓬ ꓕꓱ ꓟ ꓚꓱꓹ ꓔꓯ ꓟꓳꓸ ꓓꓵꓽ ꓙꓽ ꓡ ꓟ ꓙꓳˍ ꓡꓳ꓿ ꓮ ꓡꓲ ꓓꓵꓽ ꓙꓽ ꓡ ꓥ ꓐꓯˍ ꓠꓬ ꓢ ꓣꓳ ꓗꓷ ꓡꓰ ꓪ꓾ ꓪꓴ-ꓢ ꓠꓬ ꓕꓲ ꓟ ꓥ ꓐꓯˍ ꓪ꓾ ꓟꓬꓱ ꓠꓽ ꓠꓲ ꓢ ꓟ ꓙꓳ ꓔꓬ ꓕꓽ ꓠꓽ ꓠꓲ ꓟꓽ ꓜꓳꓽ ꓓꓳ ꓕꓱ ꓡꓱ ꓓꓵꓽ ꓙꓽ ꓡ ꓟ ꓙꓳ ꓐꓷ꓿ ꓖꓳ ꓡꓱ ꓢꓲ ꓠꓬꓲ 100 ꓘꓳꓼ ꓗꓽ ꓡꓯꓼ ꓖꓽ ꓙꓲ ꓗꓪ ꓠꓬ ꓣꓳ-ꓟ ꓡꓳ ꓒꓱ ꓗꓪ ꓟ ꓗꓷ-ꓡꓯ-ꓟꓯ ꓐꓯ ꓢꓴ ꓟ ꓡꓰ ꓮ ꓡꓲ ꓐꓯ ꓔ ꓥ ꓐꓯ ꓠꓬ꓾ ꓮ ꓡꓲ ꓐꓯ ꓔ ꓥ ꓐꓯ꓾ ꓪꓴ-ꓢ ꓕꓲ ꓟ꓾ ꓙꓲ-ꓢꓴ ꓕꓲ ꓟ꓾ ꓢꓲꓽ ꓫꓬ ꓟ ꓦ ꓕꓲ ꓣꓳ ꓣꓳ ꓐꓰ ꓕꓲ ꓪꓺꓼ ꓔꓬ ꓢꓲ ꓢꓲ ꓒꓽ ꓬꓰ-ꓢꓴ ꓠꓯꓸꓼ ꓗꓪ ꓣꓳ ꓔꓯ ꓘꓴ ꓔ ꓟ ꓥ ꓡꓳ ꓐꓰ ꓕꓱ ꓡꓱ ꓐꓳ ꓔ ꓐꓷ꓿ ꓕꓱ ꓕꓲ ꓘꓳꓸ ꓗꓪ ꓢꓲ ꓒꓽ ꓬꓰ-ꓢꓴ ꓟꓬꓱ ꓗꓪ ꓐꓰ ꓐꓯˍ ꓟ ꓬꓲ ꓟꓸ ꓟꓲ ꓙꓳˍ ꓟ ꓔꓯ ꓕꓱ ꓡꓱ ꓐꓯ ꓔ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ 100 ꓘꓳꓼ ꓙ ꓡꓰ ꓕꓯ ꓮꓸ-ꓓꓲ-ꓬꓳ ꓡꓳ ꓒꓱ ꓗꓪ ꓟ ꓲ-ꓠꓬ-ꓢꓲ-ꓬꓴ ꓡꓰ ꓮ ꓡꓲ ꓐꓯ ꓔ ꓥ ꓐꓯ ꓠꓬ꓾ ꓢꓲ ꓒꓽ ꓬꓰ-ꓢꓴ ꓙꓲ-ꓢꓴ꓾ ꓢꓲ ꓒꓽ ꓬꓰ-ꓢꓴ ꓙꓲ-ꓢꓴ ꓐꓹ ꓐ ꓪꓴ-ꓢ ꓐꓰ ꓢꓲꓽ ꓫꓬ ꓟ ꓦ ꓐꓯ ꓘꓶꓽ ꓔꓯ ꓠ ꓠꓹ ꓠꓬꓲ ꓔ ꓥ ꓐꓰ 110 ꓘꓳꓼ ꓛꓲ ꓕꓯ ꓕꓱ ꓡꓱ ꓐꓯ ꓡꓳꓹ ꓬꓰ ꓟ ꓥ ꓐꓷ꓿ ꓖꓳ ꓟ ꓡꓰ ꓐꓰ ꓕꓲ ꓡꓰ ꓢꓲꓽ ꓫꓬ ꓟ ꓙ-ꓢꓲ-ꓔꓲ ꓥ ꓟꓲ AD 100 ꓘꓳꓼ ꓐꓰ 165 ꓘꓳꓼ ꓠꓬꓲ ꓗꓴꓸ ꓚ ꓗꓪ ꓬꓲ ꓡꓰ ꓐꓳ ꓔ ꓟ ꓮꓸ ꓫꓵˍ ꓟꓲ ꓬꓲꓻ ꓐ ꓡ ꓢꓴ ꓐꓹ ꓐ ꓚꓱꓹ ꓙ ꓟ ꓬꓰ-ꓢꓴ ꓙꓲ-ꓢꓴ ꓢꓲꓽ ꓫꓬ ꓟ ꓦ ꓟꓬꓱꓺ ꓗꓪ ꓐꓲ ꓐꓲ ꓕꓱ ꓡꓱ ꓐꓳ ꓔ ꓟ ꓙꓳˍ ꓐꓷ꓿ ꓖꓳ ꓟ ꓡꓰ ꓐꓰ ꓕꓱ ꓡꓰ ꓮ-ꓕꓲ-ꓣꓳ-ꓗꓪ ꓟ ꓕꓲ-ꓳ-ꓒꓲ-ꓡꓳ ꓡꓰ ꓐꓳ ꓔ ꓟ ꓠꓬ ꓮ ꓡꓲ ꓐꓳ ꓔ ꓥ ꓐꓯ ꓠꓬ ꓮ ꓡꓲ ꓐꓳ ꓔ ꓥ ꓐꓯ ꓠꓬ ꓐꓯ ꓘꓶꓽˍ ꓐꓰ ꓙꓽ ꓜꓲꓼ ꓠꓲꓹ ꓢꓷꓸ ꓠꓲꓹˍ ꓐꓰ ꓪꓴ-ꓢ ꓠꓬ ꓕꓲ ꓟ ꓥ ꓪ ꓡꓰ ꓐꓰ ꓕꓱ ꓡꓱ ꓐꓳ ꓔ ꓟ ꓙꓳ ꓐꓷ꓿ ꓖꓳ ꓟ ꓡꓰ ꓐꓰ ꓕꓱ ꓡꓰ ꓗꓸ ꓕꓯ ꓕꓲ ꓞꓲꓼ ꓗꓪ ꓟ ꓘꓴ ꓢꓳ ꓬꓲ ꓓꓵ ꓣꓱꓽ ꓢꓴ ꓥ ꓟ ꓔꓯ-ꓔꓴ-ꓡꓲ-ꓬ ꓡꓰ ꓐꓳ ꓔ ꓟ ꓠꓯꓸꓼ ꓗꓪ ꓥ ꓟꓲ ꓐꓹ ꓐ ꓤ ꓔꓲ ꓢꓲꓽ ꓫꓬ ꓟ ꓦ ꓐꓲ ꓕꓱ ꓡꓰ ꓜꓱꓽ ꓔ ꓟ ꓙꓳ ꓐꓷ꓿ ꓖꓳ ꓟ ꓡꓰ ꓐꓰ ꓕꓲ ꓡꓰ ꓢꓲꓽ ꓫꓬ ꓟ ꓙ-ꓢꓲ-ꓔꓲ꓾ ꓮ-ꓡꓯ-ꓜ-ꓓꓲ-ꓬ ꓡꓳ ꓒꓱ ꓗꓪ ꓟ ꓗꓷ-ꓡꓯ-ꓟꓯ꓾ ꓢꓲꓽ ꓫꓬ ꓟ ꓐ-ꓢꓲ꓾ ꓮ-ꓡꓯ-ꓜ-ꓓꓲ-ꓬ ꓗꓪ ꓚꓳ ꓠꓲ ꓮꓳ-ꓣꓲ-ꓙꓲ ꓐꓴ ꓥ ꓟꓲ AD 875 ꓘꓳꓼ ꓗꓪ ꓐꓰ 253 ꓘꓳꓼ ꓗꓪ ꓛꓲ ꓢ-ꓣꓳ ꓕꓲ ꓗꓳꓹ ꓓꓵ ꓐꓯˍ ꓟ ꓬꓲ ꓟꓸ ꓟꓲ ꓙꓳˍ ꓟ ꓔꓯ ꓜꓱꓽ ꓡꓳꓹ ꓬꓰ ꓟ ꓔꓯ ꓡꓳꓸ ꓟꓳꓻ ꓪ ꓓꓽ ꓡꓳ꓿ ꓟꓽ ꓓ ꓠꓬ ꓘꓴ ꓞꓳ ꓠꓯꓸꓼ ꓗꓪ ꓟꓽ ꓪꓽ ꓡꓲꓽ ꓧꓳ ꓟꓽ ꓫꓱꓹ ꓡꓲꓽ ꓧꓳ ꓡ ꓟ ꓠꓬ ꓮꓸ ꓫꓵ ꓥ ꓐꓯ ꓢꓯꓼ-ꓐꓯ-ꓡꓲ-ꓳ ꓐꓯ ꓢꓴ ꓟ ꓐꓰ ꓮ-ꓣꓲ-ꓳ ꓐꓯ ꓢꓴ ꓠꓬꓲꓽ ꓣꓳ ꓟ ꓕꓱ ꓕꓲ ꓠꓬꓲꓽ ꓣꓳ ꓠꓬ ꓔꓲ ꓒ ꓥ ꓡꓳ꓿ ꓕꓱ ꓕꓲ ꓠꓬꓲꓽ ꓣꓳ ꓐꓯˍ ꓟ ꓠꓬ ꓢ-ꓣꓳ ꓕꓲ ꓗꓳꓹ ꓓꓵ ꓐꓯˍ ꓟ ꓬꓲ ꓟꓸ ꓟꓲ ꓟꓽ ꓙꓳˍ ꓟ ꓐꓯ ꓔꓴ ꓡ ꓟ ꓗꓪ ꓚꓳ ꓠꓲ ꓘꓴ ꓞꓳ ꓠꓯꓸꓼ ꓗꓪ ꓢꓲ ꓛꓲ ꓓꓽ ꓟ ꓕꓱ ꓡꓱ ꓓꓳ ꓡ ꓟ ꓥ ꓐꓷ꓿ ꓛꓲ ꓡ ꓟ ꓕꓲ ꓫꓵꓽ ꓠꓽ ꓗꓪ ꓝꓸ ꓢꓷꓸ ꓐꓯ ꓟꓸ ꓖꓶ ꓓꓴ ꓥꓳ ꓠ ꓠꓹ ꓓꓴ ꓬꓰ ꓡꓯ꓿ ꓕꓱ ꓕꓲ ꓑꓹ ꓗꓪ ꓠꓬ ꓢꓲ-ꓢꓲ-ꓡꓲ-ꓬ ꓮꓽ ꓓꓴ ꓗꓪ ꓐꓰ ꓐꓯ ꓟꓸ ꓖꓶ ꓡ ꓟ ꓔꓲ ꓒ ꓪꓸ ꓔꓲ ꓢꓷꓸ ꓙ ꓟꓳ ꓙ ꓘꓶꓽ ꓔꓯ ꓠꓽ ꓡꓳꓹ ꓓꓴ ꓬꓰ ꓡꓯ꓿ ꓮꓽ ꓙꓵ ꓢꓶ ꓧꓪ ꓧꓪ ꓣꓳ ꓢꓰꓸ ꓔꓬ ꓟ ꓠꓬꓲꓸ ꓠꓬꓲ ꓦꓬꓼ ꓠꓬꓲ ꓗꓪ ꓪꓴ-ꓢ ꓔꓲ ꓪꓽ ꓘꓴˍ ꓟ ꓗꓪ ꓐꓰ ꓟꓳꓻ ꓪ ꓓꓻˍ ꓡꓳ ꓐꓯˍ ꓟ ꓔꓲ ꓒ ꓪꓸ ꓔꓲ ꓩ-ꓣꓯ-ꓢꓲ ꓡꓰ ꓢꓷꓸ ꓙ ꓟꓳ ꓙ ꓘꓶꓽ ꓔꓯ ꓐꓰ ꓟꓸ ꓖꓶ ꓡ ꓥꓳ꓿ ꓙꓲ-ꓢꓴ ꓢꓲ ꓤ ꓐꓴ ꓪꓽ ꓘꓴˍ ꓟ ꓗꓪ ꓐꓰ ꓔꓲ ꓒ ꓪꓸ ꓔꓲ ꓑꓳ ꓩ-ꓣꓯ-ꓢꓲ ꓡꓰ ꓕꓲ ꓠꓬꓲ ꓡꓰ ꓕꓲ ꓠꓬꓲ ꓒꓬꓱꓼ ꓔꓬ ꓟ ꓗꓪ ꓣꓳ ꓠꓬ ꓮꓸ ꓫꓵ ꓑꓶꓸ ꓓꓴ ꓪꓽ ꓘꓴ ꓠ ꓔ ꓡ꓿ ꓮ ꓡꓲ ꓪꓽ ꓘꓴ ꓠ ꓔ ꓟ ꓔꓯ ꓐꓯˍ ꓡꓳ꓿ ꓕꓱ ꓕꓲ ꓫꓵꓽ ꓠꓽ ꓗꓪ ꓠꓬ ꓔꓲ ꓒ ꓪꓸ ꓔꓲ ꓡꓰ ꓪꓽ ꓘꓴ ꓘꓶꓽ ꓠꓬ ꓣꓳ ꓕꓲ ꓠꓬꓲ ꓡꓰ ꓕꓲ ꓠꓬꓲ ꓬꓰ ꓔꓬ ꓟ ꓟꓬꓱꓽ ꓥ ꓟ ꓔꓯ ꓐꓰ ꓟꓸ ꓖꓶˍ ꓡꓳ꓿ ꓮꓽ ꓙꓵ ꓠꓬ ꓪꓽ ꓘꓴˍ ꓟ ꓗꓪ ꓐꓰ ꓪꓴ-ꓢ ꓐꓰ ꓫꓸ ꓕꓱ ꓡꓰ ꓘꓳ ꓠꓹ ꓟ ꓥꓳ꓿ ꓪꓽ ꓘꓴˍ ꓟ ꓠꓬ ꓣꓳ ꓜꓶꓻ ꓗꓪ ꓮꓸ ꓔꓳꓸ ꓡꓰ ꓐꓰ ꓮ ꓕꓯ ꓥ ꓟꓲ ꓢꓰꓸ ꓔꓬ ꓢꓲ ꓫꓸ ꓪ ꓐꓰ ꓟꓽ ꓟꓸ ꓖꓶ ꓥ ꓟꓲ ꓠꓲꓹ ꓟ ꓗꓪ ꓐꓰ ꓟꓽ ꓔ ꓟ ꓥꓳ꓿ ꓙꓲ-ꓢꓴ ꓢꓲ ꓤ ꓐꓴ ꓪꓽ ꓘꓴˍ ꓟ ꓠꓬ ꓞꓳ ꓤ ꓠꓲꓹ ꓟ ꓗꓪ ꓟꓽ ꓟꓳꓻ ꓪ ꓟ ꓥꓳ ꓡꓳꓸ ꓓꓴ ꓔꓯ ꓖꓶˍ ꓟ ꓥꓳ꓿ ꓣꓳ ꓜꓶꓻ ꓗꓪ ꓬꓰ ꓔꓬ ꓟ ꓟꓬꓱꓽ ꓮꓽ ꓙꓵ ꓠꓬ ꓪꓴ-ꓢ ꓠꓴ ꓠꓲꓹ ꓗꓪ ꓐꓰ ꓙꓲˍ ꓟ ꓒꓬꓱꓼ ꓡ ꓥꓳ꓿ ꓠꓬꓲꓸ ꓠꓬꓲ ꓦꓬꓼ ꓠꓬꓲ ꓗꓪ ꓪꓽ ꓘꓴ ꓠꓹ ꓟ ꓕꓱ ꓚꓱꓹ ꓗꓪ ꓐꓰ ꓔꓲ ꓒ ꓪꓸ ꓔꓲ ꓩ-ꓣꓯ-ꓢꓲ ꓡꓰ ꓘ-ꓕꓳ-ꓡꓲ ꓪꓴ-ꓢ ꓟꓸ ꓟꓲ ꓗꓪ ꓐꓰ ꓣꓳ ꓠꓬ ꓪꓴ-ꓢ ꓶꓼ ꓓꓳ ꓫꓱꓹ ꓓꓳ ꓟꓸ ꓟꓲ ꓔꓯ ꓠ ꓠꓹ ꓢꓲ ꓢꓯꓸ ꓬꓲꓼ ꓡ ꓟ ꓬꓲ ꓠꓯꓸ ꓟ ꓚꓱꓹ ꓔꓯ ꓕꓲ ꓠꓲꓹ ꓕꓲ ꓪꓽ ꓪꓽ ꓘꓴˍ ꓟ ꓔꓯ ꓢꓳ ꓣꓴˍ ꓟ ꓥꓳ꓿ ꓖꓳ ꓡꓱ ꓥ ꓟꓲ ꓪꓴ-ꓢ ꓢꓲꓽ ꓫꓬ ꓟ ꓦ ꓠꓬ ꓣꓳ ꓐꓲ ꓔꓬ ꓢꓲ ꓪꓽ ꓘꓴˍ ꓟ ꓔꓯ ꓣꓳ ꓠꓲꓹ ꓟ ꓘꓴ ꓗꓪ ꓐꓰ ꓓꓳ ꓡ ꓡꓳ꓿ ꓬꓲ ꓙꓵꓻ ꓠꓬ ꓪꓴ-ꓢ ꓡꓲ ꓒꓰ ꓗꓪ ꓥꓳ꓿ ꓡꓳꓹ ꓬꓰˍ ꓟ ꓟꓽ ꓥ꓾ ꓡ ꓠꓹ ꓟ ꓦꓬꓼ ꓠꓬꓲ ꓥ ꓟꓲ ꓟꓽ ꓥ꓿ ꓖꓳ ꓡꓱ ꓥ ꓟꓲ ꓮ ꓟꓶ ꓦꓬꓼ ꓠꓬꓲ ꓗꓪ ꓐꓰ ꓪꓴ-ꓢ ꓔꓯ ꓟꓳꓻ ꓪ ꓓꓻ ꓡꓳ꓿ ꓕꓲ ꓐꓱ ꓠꓬ ꓠꓬꓲꓸ ꓠꓬꓲ ꓮ ꓟꓶ ꓒꓬꓱꓼ ꓔꓬ ꓟ ꓔꓯ ꓟꓽ ꓘꓳ ꓣꓴ ꓡ ꓠꓹ ꓟ ꓦꓬꓼ ꓠꓬꓲ ꓔꓯ ꓥꓳ ꓡꓳ ꓔ ꓟ ꓥꓳ꓿ ꓬꓲ ꓪꓽ ꓠꓬ ꓓꓳꓽ ꓙꓽ ꓟꓶˍ ꓟ ꓗꓪ ꓔꓬ ꓢꓲ ꓠꓬꓲꓸ ꓠꓬꓲ ꓒꓬꓱꓼ ꓔꓬ ꓟ ꓮ ꓡꓲ ꓢꓯꓸ ꓔꓬ ꓠꓹ ꓟ ꓔꓯ ꓟꓽ ꓢꓷ꓿ ꓪꓽ ꓘꓴˍ ꓟ ꓠꓬ ꓣꓳ ꓔꓯ ꓒꓳꓹ ꓖꓶˍ ꓥꓳ꓿ ꓔꓲ ꓒ ꓪ ꓔꓲ ꓡꓰ ꓪꓽ ꓘꓴˍ ꓟ ꓠꓬ ꓠꓬꓲꓸ ꓠꓬꓲ ꓣꓳ ꓠꓯꓸꓼ ꓗꓪ ꓶꓼ ꓤ ꓫꓱꓸ ꓤ ꓐꓰ ꓢꓯꓸ ꓔꓬ ꓠꓹ ꓟ ꓒꓳꓹ ꓖꓶˍ ꓡꓳ꓿ ꓪꓽ ꓘꓴˍ ꓟ ꓠꓬ ꓦꓶˍ ꓟ ꓠꓲꓹ ꓟ ꓔꓯ ꓟꓶ ꓡꓰ ꓝꓲ ꓢꓲ ꓠꓴ ꓠꓲꓹ ꓚꓳ ꓡꓰ ꓝꓲˍ ꓟ ꓡꓰ ꓟꓽ ꓞꓲ ꓗꓸ ꓛꓲ ꓠꓲꓹ ꓐꓰ ꓠꓱꓸ ꓑꓰꓼ ꓢꓴ ꓔꓯ ꓝꓴꓲ ꓗꓽ ꓖꓶ ꓠꓹ ꓟ ꓐꓱ ꓶ ꓢꓰꓼ ꓪꓽ ꓙꓳ ꓡꓰ ꓝꓲˍ ꓟ ꓥꓳ꓿ ꓶꓼ ꓤ ꓫꓱꓸ ꓤ ꓠꓬ ꓣꓳ ꓠꓯꓸꓼ ꓗꓪ ꓢꓯꓸ ꓔꓬ ꓢꓲ ꓔꓳꓹ ꓜꓳꓽ ꓡ ꓠꓹ ꓟ ꓫꓸ ꓓꓴ ꓔꓯ ꓟꓽ ꓟꓳꓻ ꓡꓰ ꓢꓲ ꓪꓴ-ꓢ ꓔꓯ ꓟꓳꓻ ꓪ ꓠꓹ ꓟ ꓐꓱ ꓶ ꓪꓴ-ꓢ ꓗꓪ ꓐꓰ ꓡꓻ ꓟ ꓶꓼ ꓓꓰꓽˍ ꓟ ꓥꓳ ꓐꓰ ꓢꓷꓸ ꓡꓰ ꓝꓲˍ ꓡꓳ꓿ ꓪꓴ-ꓢ ꓐꓰ ꓙ ꓫꓱꓽ ꓔꓬ ꓢꓴ ꓕꓲ ꓣꓳ ꓠꓬ ꓟꓬꓽ ꓠꓬꓲ ꓗꓸ ꓛꓲ ꓢꓲ ꓡꓲ ꓟ ꓔꓯ ꓟꓶˍ ꓥꓳ꓿ ꓮꓽ ꓟ ꓐꓱ ꓪꓽ ꓘꓴ ꓠꓹ ꓔ ꓡ꓿ ꓔꓲ ꓒ ꓪ ꓔꓲ ꓒ-ꓣ-ꓢꓲ ꓡꓰ ꓣꓳ ꓪꓽ ꓘꓴˍ ꓕꓯ ꓣꓳ ꓠꓲꓹ ꓠꓴ ꓢꓴ ꓐꓱ ꓶ ꓡꓰ ꓟꓽ ꓞꓲ ꓮꓽ ꓙꓵ ꓢꓴ ꓐꓱ ꓶ ꓣꓳ ꓟꓽ ꓢꓷꓸ ꓔ ꓢꓴ ꓐꓱ ꓶ ꓥ ꓟꓲ ꓮ ꓕꓯ ꓥ ꓟꓲ ꓪꓽ ꓘꓴ ꓖꓶ ꓠꓹ ꓟ ꓙꓲ-ꓢꓴ ꓢꓲ ꓤ ꓐꓴ ꓔꓯ ꓢꓰꓼ ꓖꓶˍ ꓡꓳ꓿ ꓢꓲ ꓫꓬ ꓕꓳ ꓶ ꓗꓪ ꓣꓳ ꓔꓯ ꓐꓯˍ ꓟ ꓡꓰ ꓐꓰ ꓛꓴꓽ ꓙꓳ ꓢꓴ ꓐꓱ ꓶ ꓥ ꓟꓲ ꓪꓽ ꓘꓴ ꓠꓹ ꓔ ꓡꓳ꓿ ꓔꓲ ꓒ ꓪ ꓔꓲ ꓡꓰ ꓕꓲ ꓣꓳ ꓕꓴꓼ ꓔꓬ ꓢꓲ ꓥꓳ ꓡꓳꓸ ꓓꓴ ꓟꓽ ꓙꓳ ꓠꓲꓹ ꓟ ꓐꓬ ꓡꓰ ꓢꓴ ꓬꓲ ꓪꓽ ꓐꓱ ꓶ ꓪꓽ ꓘꓴ ꓖꓶ ꓠꓹ ꓟ ꓐꓯˍ ꓡꓳ꓿ ꓬꓰ-ꓢꓴ ꓠꓬ ꓮ ꓣꓳ ꓡꓳꓸ ꓒ ꓟꓽ ꓔꓬ ꓟ ꓮ ꓣꓳ ꓜꓴ ꓡꓰ ꓐꓰ ꓠꓲꓹ ꓟ ꓫꓸ ꓔꓬ ꓢꓴ ꓚ ꓖꓴ ꓟꓶꓽ ꓔꓬ ꓢꓴ ꓔꓯ ꓫꓱꓸ ꓤˍ ꓟ ꓐꓰ ꓛꓳ ꓔꓬ ꓡꓳ꓿ ꓫꓱꓸ ꓤˍ ꓟ ꓠꓬ ꓬꓰ-ꓢꓴ ꓦꓳꓽ ꓟꓳꓸ ꓚꓱꓹ ꓥꓳ ꓐꓰ ꓔꓲ ꓒ ꓪ ꓔꓲ ꓡꓰ ꓐꓯˍ ꓡꓳ꓿ ꓣꓳ ꓠꓬ ꓪꓴ-ꓢ ꓠꓴ ꓠꓲꓹ ꓔꓯ ꓟꓶ ꓡꓰ ꓢꓴ ꓝꓴꓲ ꓙꓳ ꓢꓴ ꓡ ꓞꓳ ꓥ ꓡꓳ꓿ ꓪꓽ ꓘꓴˍ ꓟ ꓠꓬ ꓣꓳ ꓠꓱꓸ ꓑꓰꓼ ꓢꓴ ꓕꓲ ꓣꓳ ꓔꓯ ꓝꓴꓲ ꓟꓳꓻˍ ꓟ ꓗꓪ ꓐꓰ ꓠꓲꓹ ꓠꓴ ꓗꓴꓸ ꓠꓹ ꓟ ꓬꓰ ꓙ ꓡꓳ꓿ ꓬꓰ-ꓢꓴ ꓠꓬ ꓕꓱ ꓡꓱ ꓬꓰˍ ꓟ ꓥꓳ꓿ ꓟꓲ ꓠꓯ ꓔꓯ ꓐꓯ ꓟꓴ ꓘꓶꓽ ꓠꓹ ꓟ ꓗꓪ ꓐꓰ ꓚꓬꓴ ꓙ ꓟ ꓥꓳ꓿ ꓣꓳ ꓠꓲꓹ ꓟ ꓗꓸ ꓘꓶꓽ ꓔꓯ ꓒꓴ ꓢꓲ ꓠꓱꓸ ꓐꓰꓼ ꓔꓯ ꓝꓴꓲ ꓗꓽ ꓖꓶ ꓗꓴꓸ ꓠꓹ ꓟ ꓫꓱꓸ ꓤˍ ꓟ ꓠꓲꓹ ꓟ ꓙꓳ ꓠꓹ ꓟ ꓔꓯ ꓢꓯꓼ ꓖꓶˍ ꓡꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ ꓕꓱ ꓕꓲ ꓑꓹ ꓗꓪ ꓠꓬ ꓒꓳ-ꓡꓳ ꓬꓲ ꓟꓲꓽ ꓡꓲꓽ ꓐꓯ ꓟꓸ ꓖꓶ ꓡ ꓟ ꓠ ꓠꓹ ꓢꓴ ꓢꓯꓼ ꓔꓯ ꓠ ꓡꓳꓹ ꓓꓴ ꓬꓲꓼ ꓡꓯ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓐꓴ ꓗꓪ ꓐꓰ ꓢꓯꓸ ꓖꓶ ꓘꓶꓽ ꓫꓸ ꓕꓱ ꓖꓶ ꓡ ꓟ ꓔꓯ ꓠ ꓡꓳꓹ ꓓꓴ ꓬꓲꓼ ꓡꓯ꓿ ꓠꓬꓲꓸ ꓠꓬꓲ ꓠꓬ ꓡ ꓫꓴ ꓡꓳ ꓒꓱ ꓗꓪ ꓔꓬ ꓟ ꓟꓸ ꓒ ꓐꓲ-ꓮ ꓔ ꓩ-ꓣ-ꓢꓲ ꓗꓪ ꓐꓰ RVA ꓡꓲ ꓢꓴ ꓢꓯꓼ ꓔꓯ ꓢꓯꓸ ꓖꓶ ꓘꓶꓽ ꓫꓸ ꓕꓱ ꓖꓶ ꓡ ꓟ ꓔꓯ ꓠ ꓡꓳꓹ ꓓꓴ ꓬꓲꓼ ꓡꓯ꓿ RVA ꓡꓲ ꓢꓴ ꓟꓲꓽ ꓦꓲ ꓫꓬꓼ ꓚꓱꓹ ꓗꓪ ꓐꓰ ꓠ ꓡꓳꓹ ꓔꓬ ꓢꓴ ꓠꓲꓹ ꓠꓵˍ ꓟ ꓡꓲ ꓢꓴ ꓫꓵꓽ ꓮꓽ ꓐ ꓮ ꓟ ꓬꓲꓼ ꓤ ꓠꓬꓲ ꓤ ꓐꓴ ꓠꓴ ꓪꓽ ꓮꓽ ꓙꓵ ꓢꓴ ꓧꓪꓸ ꓧꓪ ꓥ ꓡ꓿ ꓥꓪ ꓚꓲ ꓛꓬ ꓠꓬ ꓡ ꓫꓴ ꓡꓳ ꓒꓱ ꓗꓪ ꓔꓬ ꓟ ꓟꓸ ꓒ ꓐꓲ-ꓮ ꓩ-ꓣ-ꓢꓲ ꓥ ꓡꓳ꓿ ꓥꓪ ꓠꓬ ꓦ ꓐ ꓡꓳ ꓡꓳ ꓢꓳ ꓤ ꓜꓲꓼ ꓦꓲ ꓒꓴ ꓔ ꓢꓲ ꓖꓴ ꓟꓶ ꓐꓶ ꓬꓲ ꓟꓵꓽ ꓗꓪ ꓐꓰ ꓞꓲ ꓡ ꓟ ꓣꓳ ꓡꓲ ꓢꓴ ꓫꓵꓽ ꓤ ꓠꓱ ꓤ ꓐꓴ ꓔꓯ ꓡꓲ ꓢꓴ ꓕꓳ ꓶ ꓗ-ꓔꓳ-ꓡꓲ ꓘꓴ ꓜꓲ ꓞꓳ ꓗꓪ ꓟ ꓶꓻ ꓓꓰ ꓪꓽ ꓘꓴ ꓡꓲ ꓚꓱꓹ ꓐꓯˍ ꓟ ꓡꓲ ꓔꓲ ꓛꓲ ꓡꓲ ꓢꓴ ꓓꓳꓹ ꓟꓴ ꓟꓴꓽ ꓖꓪ ꓐꓰ ꓗꓸ ꓟꓲ ꓡꓲ ꓒꓰꓽ ꓔꓯ ꓝꓲꓸ ꓛꓬ ꓢꓷꓸˍ ꓟ ꓕꓳ ꓗꓪ ꓐꓰ ꓟꓸ ꓖꓶ ꓔꓬ ꓟ ꓥ ꓡꓳ꓿ ꓠꓬꓲꓸ ꓠꓬꓲ ꓥꓪ ꓝꓲꓸ ꓛꓬ ꓗꓪ ꓐꓰ ꓣꓳ ꓡꓲ ꓢꓴ ꓫꓵꓽ ꓮꓽ ꓐ ꓮ ꓟ ꓐꓴ ꓔꓯ ꓫꓬꓼ ꓖꓶ ꓠꓲꓹ ꓫꓵˍ ꓟ ꓠꓬ ꓣꓳ ꓝꓲꓸ ꓛꓬ ꓤ ꓫꓱꓸ ꓤ ꓠꓱ ꓐꓴ ꓔꓯ ꓡꓲ ꓢꓴ ꓕꓳ ꓶ ꓢꓳ ꓝꓲ ꓡꓯ꓾ ꓡꓲ ꓢꓴ ꓥꓳꓽ ꓔꓯ ꓢꓸ ꓕꓱ ꓝꓲ ꓡꓯ ꓐꓰ ꓐꓯˍ ꓟ ꓥꓳ꓿ ꓕꓳ ꓶ ꓠꓬ ꓞꓳ ꓫꓵꓽ ꓕꓲ ꓫꓵꓽ ꓟ ꓬꓲ ꓫꓬꓼ ꓟꓬ ꓐꓰ ꓪꓴꓽ ꓡ ꓟꓳꓻ ꓡ ꓚꓱꓹ ꓬꓲ ꓚꓰ ꓥ ꓡꓳ꓿ ꓠꓬꓲꓸ ꓠꓬꓲ ꓣꓳ ꓡꓲ ꓢꓴ ꓫꓵꓽ ꓗꓳ ꓡꓳ ꓗꓪ ꓞꓳ ꓟꓳꓽ ꓕꓲ ꓐꓱ ꓠꓬ ꓡꓲ ꓢꓴ ꓕꓳ ꓶ ꓵ ꓗꓪ ꓡꓳ꓿ ꓖꓳ ꓡꓱ ꓥ ꓟꓲ ꓐꓳ ꓗꓴꓸ ꓢꓴ ꓠꓽ ꓠꓲꓹ ꓡꓳ꓿ ꓞꓲꓼ ꓣꓳ ꓢꓴ ꓐꓴ ꓥ ꓟꓲ ꓝꓲꓸ ꓛꓬ ꓥꓳꓽ ꓐꓰ ꓕꓳ ꓶ ꓟꓽ ꓢꓷꓸ ꓢꓴ ꓥ ꓠꓬ ꓟꓽ ꓠꓲꓹ ꓥꓳ ꓢꓴ ꓟꓬꓽ ꓡ ꓔꓬ ꓠꓬꓲ ꓟꓲꓸ ꓙꓬ ꓤꓲ ꓗꓪ ꓞꓳ ꓫꓵꓽ ꓐꓱ ꓶ ꓓꓵꓽ ꓙꓽ ꓗꓳ ꓚꓱ ꓓꓴ ꓬꓲ ꓓꓽ ꓟ ꓙꓳˍ ꓡꓳ꓿ ꓢꓷꓸ ꓠꓲꓹ ꓜꓳꓽ ꓒ ꓐꓴ ꓥ ꓟꓲ ꓕꓱ ꓡꓱ ꓐꓯ ꓔ ꓢꓰꓽ ꓡꓳ꓿ ꓟꓲ ꓠꓯ ꓕꓯꓽ ꓢꓲ ꓗꓪ ꓞꓳ ꓫꓵꓽ ꓥꓳꓽ ꓞꓳ ꓔꓴ ꓙꓰ ꓟꓽ ꓞꓲ ꓙꓳˍ ꓡꓳ꓿ ꓖꓳ ꓡꓱ ꓥ ꓟꓲ ꓦ ꓐ ꓞꓳ ꓟ ꓗꓪ ꓠꓬ ꓞꓳ ꓫꓵꓽ ꓥꓳꓽ ꓕꓲ ꓙꓰ ꓒꓲꓼ ꓬꓰ ꓔꓬ ꓡꓳ꓿ ꓕꓱ ꓡꓱ ꓒꓬꓱꓼ ꓡ ꓟ ꓫꓵꓽ ꓪꓴ ꓠꓬ ꓕꓲ ꓞꓳ ꓫꓵꓽ ꓖꓳ ꓟ ꓬꓲ ꓝꓲꓸ ꓛꓬ ꓕꓳ ꓶ ꓟꓽ ꓙꓳ ꓟꓽ ꓑꓶꓸ ꓓꓴ꓾ ꓠꓬꓲ ꓕꓳ ꓶ ꓙꓳˍ ꓥ ꓟꓲ ꓬꓲ ꓜꓲ ꓢ ꓒꓵꓽ ꓟꓽ ꓟꓽ ꓗꓴꓸ ꓟ꓿ ꓢ ꓚꓲ ꓛꓬ ꓞꓳ ꓫꓱꓽ ꓕꓳ ꓶ ꓔꓯ ꓠꓬꓲ ꓣꓳˍ ꓟ ꓡꓲ ꓚꓲ ꓛꓬ ꓕꓳ ꓶ ꓐꓰ ꓥꓳꓽ ꓔꓯ ꓟꓳꓻ ꓟꓽ ꓟꓵ ꓟ ꓑꓶꓸ ꓓꓴ ꓥ ꓡꓳ ꓐꓰ ꓞꓳ ꓫꓱꓽ ꓥꓳꓽ ꓐꓰ ꓗꓴꓸ ꓜꓲꓽ ꓙꓳˍ ꓟ ꓢꓷꓸ ꓠꓲꓹ ꓜꓳ ꓒ ꓐꓴ ꓡꓰ ꓧꓪ ꓠꓬꓲꓽ ꓟꓰ ꓠꓬꓲꓽ ꓟꓶˍ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓡ ꓐꓯ ꓕꓯ ꓞꓲꓼ ꓣꓳˍ ꓕꓯ ꓡꓰ ꓣꓳꓽ ꓥꓳꓽ ꓔꓯ ꓟꓽ ꓢꓸ ꓕꓱ ꓔ ꓝꓲˍ ꓟ ꓣꓳꓽ ꓕꓳ ꓶ ꓔꓯ ꓟꓽ ꓢꓳ ꓣꓴ ꓔ ꓝꓲˍ ꓟ ꓑꓶꓸ ꓓꓴ ꓞꓲꓼ ꓪꓴꓽ ꓡ ꓗꓷ ꓗꓸ ꓠꓯ ꓢꓲ ꓫꓱꓽ ꓔꓯ ꓔ ꓗꓷ ꓕꓯ ꓣꓳꓽ ꓚꓲ ꓛꓬ ꓥꓳꓽ ꓔꓯ ꓢꓸ ꓕꓱ ꓠꓹ ꓟ ꓢꓸ ꓔꓳ ꓗꓪ ꓐꓷ꓿ ꓣꓳꓽ ꓕꓳ ꓶ ꓔꓯ ꓢꓳ ꓣꓴ ꓠꓹ ꓟ ꓢꓯꓼ ꓐꓽ ꓡꓰ ꓝꓲ ꓗꓪ ꓐꓷ꓿ ꓖꓳ ꓡꓱ ꓟꓽ ꓗꓷ ꓡꓰ ꓠꓹ ꓟ ꓞꓲꓼ ꓣꓳ ꓤ ꓠꓱ ꓤ ꓐꓴ ꓔꓯ ꓣꓳꓽ ꓕꓳ ꓶ ꓐꓰ ꓣꓳꓽ ꓥꓳꓽ ꓔꓯ ꓢꓳ ꓝꓲ ꓠꓹ ꓟ ꓢꓸ ꓕꓱ ꓝꓲ ꓠꓹ ꓟ ꓡꓲ ꓢꓴ ꓫꓵꓽ ꓮꓽ ꓐꓽ ꓮ ꓟ ꓐꓴ ꓗꓪ ꓐꓰ ꓢꓯꓼ ꓖꓶ ꓢꓲ ꓫꓴ ꓣꓴ ꓝꓲ ꓡꓯ ꓢꓸ ꓕꓱ ꓝꓲ ꓡꓯ ꓐꓰ ꓐꓯ ꓖꓶ ꓠꓲꓹ ꓫꓵˍ ꓡꓳ꓿ ꓠꓬꓲꓸ ꓠꓬꓲ ꓣꓳꓽ ꓟꓬ ꓟ ꓗꓴꓷꓼ ꓗꓪˍ ꓟꓲ ꓪꓴ-ꓢ ꓡꓰ ꓖꓶ ꓔ ꓟ ꓞꓳ ꓫꓵꓽ ꓞꓳ ꓙꓰ 135 ꓙꓰ ꓙꓳˍ ꓟ ꓮꓽ ꓟ ꓥ ꓟꓲ ꓢꓷꓸˍ ꓡꓳ꓿ ꓖꓳ ꓟ ꓡꓰ ꓐꓰ ꓠꓬꓲꓸ ꓠꓬꓲ ꓣꓳꓽ ꓟꓬ ꓟ ꓗꓴꓷꓼ ꓗꓪ ꓪꓴ-ꓢ ꓡꓰ ꓖꓶ ꓔ ꓟ ꓮꓸ ꓓꓲꓽ ꓡꓳꓸ ꓐꓲˍ ꓟ ꓞꓳ ꓫꓵꓽ ꓢꓲ ꓪꓰ 135 ꓪꓰ ꓖꓶ ꓔ ꓡꓳ꓿ ꓢꓲ ꓪꓰ ꓖꓳ ꓟ ꓠꓯꓸꓼ ꓗꓪ ꓣꓳꓽ ꓡꓲ ꓢꓴ ꓢꓲ ꓪꓰ ꓥ ꓟꓲ ꓕꓲ ꓪꓰ ꓓꓵꓽˍ ꓡꓳ꓿ ꓞꓳ ꓫꓵꓽ ꓖꓳ ꓟꓬ ꓟ ꓠꓬ ꓚꓲ ꓛꓬ ꓢꓲ ꓪꓰ ꓖꓳ ꓟ ꓔꓯ ꓟꓽ ꓪꓰꓼ ꓡꓰ ꓝꓲ ꓠꓹ ꓟ ꓐꓱ ꓶ ꓮꓽ ꓘꓶꓸ ꓐꓰ ꓮꓽ ꓘꓶꓸ ꓫꓬꓼ ꓕꓵꓼ ꓔꓬ ꓖꓴˍ ꓟ ꓔꓯ ꓟꓳꓼ ꓪ ꓓꓻˍ ꓡꓳ꓿ ꓖꓳ ꓟ ꓡꓰ ꓐꓰ ꓣꓳꓽ ꓡꓲ ꓢꓴ ꓫꓵꓽ ꓐꓴ ꓥ ꓟꓲ ꓣꓳꓽ ꓔꓯ ꓪꓴ-ꓢ ꓡꓰ ꓖꓶ ꓔ ꓟ ꓡꓲ ꓢꓴ ꓫꓵꓽ ꓢꓲ ꓪꓰ ꓖꓳ ꓟ ꓔꓯ ꓟꓽ ꓐꓬ ꓡꓰ ꓝꓲ ꓠꓹ ꓟ ꓟꓽ ꓟꓶꓽ ꓡꓰ ꓝꓲ ꓠꓹ ꓟ ꓣꓳꓽ ꓐꓴ ꓮꓽ ꓙꓵ ꓶꓻ ꓙꓳˍ ꓡꓳ ꓟꓽ ꓥ ꓡ꓿ ꓥꓪ ꓚꓲ ꓛꓬ ꓥ ꓟꓲ ꓥꓪ ꓦꓲ ꓗꓪ ꓟ ꓤ ꓠꓱ ꓤ ꓐꓴ ꓐꓰ ꓢꓳ ꓤ ꓐꓴ ꓔꓯ ꓡꓲ ꓢꓴ ꓕꓳ ꓶ ꓟꓸ ꓖꓶˍ ꓟ ꓗꓪ ꓡꓲ ꓢꓴ ꓥꓳꓽ ꓡꓰ ꓢꓸ ꓕꓱ ꓔꓬ ꓝꓲˍ ꓟ ꓥꓳ꓿ ꓡꓲ ꓢꓴ ꓥꓳꓽ ꓔꓯ ꓢꓸ ꓕꓱ ꓜꓳꓽ ꓡꓰ ꓠꓬ ꓕꓳ ꓶ ꓥꓳꓽ ꓔꓯ ꓡꓯꓼ ꓫꓵ ꓢꓸ ꓕꓱ ꓠꓹ ꓟ ꓢꓯꓼ ꓖꓶ ꓔꓬ ꓥꓳ꓿ ꓶꓻ ꓕꓱ ꓟꓬ ꓟ ꓔꓯ ꓠꓬ ꓕꓲ ꓣꓳ ꓤ ꓡꓰ ꓥ ꓠꓬ ꓜꓴꓻ ꓜꓲꓼ ꓕꓲ ꓟ ꓤ ꓡꓰ ꓢꓯꓼ ꓕꓱˍ ꓟ ꓗꓪ ꓐꓰ ꓐꓲ ꓜꓲꓼ ꓡꓰ ꓓꓻˍ ꓟ ꓠꓽ ꓟꓽ ꓥ꓿ ꓣꓳꓽ ꓡꓲ ꓢꓴ ꓫꓵꓽ ꓮꓽ ꓙꓵ ꓕꓲ ꓡꓰˍ ꓕꓲ ꓧꓶꓹ ꓕꓲ ꓑ ꓢꓯꓼ ꓕꓱ ꓙꓲˍ ꓕꓯ ꓢꓲ ꓡꓰ ꓪꓴꓽ ꓡ ꓟꓳꓻ ꓡ ꓓꓻˍ ꓡꓳ ꓫꓵꓽ ꓥꓳ ꓐꓰ ꓮꓽ ꓙꓵ ꓢꓴ ꓔꓯ ꓢꓯꓼ ꓖꓶ ꓠꓲꓹ ꓫꓵˍ ꓡꓳ꓿ ꓡꓳ ꓬꓰ ꓕꓲ ꓘꓶꓽ ꓠꓬ ꓮꓸ ꓫꓵ ꓟꓽ ꓒꓵꓽ ꓟ ꓥꓪ ꓣꓳ ꓢꓴ ꓕꓲ ꓣꓳ ꓔꓯ ꓟꓲꓽ ꓦꓲ ꓫꓬꓼ ꓚꓱꓹ ꓗꓪ ꓐꓰ ꓢꓯꓼ ꓖꓶ ꓘꓶꓽ ꓢꓸ ꓕꓱ ꓖꓶ ꓡꓯ ꓐꓰ ꓡꓯꓼ ꓙꓱ ꓖꓶ ꓡ ꓢꓴ RVA ꓟꓬꓱꓽ ꓣꓱꓽ ꓜꓴ ꓗꓪ ꓟ ꓔꓲ ꓒ ꓟꓸ ꓒ ꓟꓸ ꓟ ꓐꓴ ꓧꓳꓽ ꓣꓱꓽ ꓧꓳꓽ ꓪꓴꓸ ꓟꓳꓻ ꓢꓴ ꓐꓴ ꓮꓽ ꓙꓵ ꓐꓰ RVA ꓟꓲꓽ ꓦꓲ ꓫꓬꓼ ꓚꓱ ꓔꓯ ꓮ ꓕꓯˍ ꓟꓲ ꓠ ꓡꓳꓹ ꓫꓬꓼ ꓖꓶ ꓔꓬ ꓢꓴ ꓡꓲ ꓢꓴ ꓫꓵꓽ ꓮꓽ ꓐꓽ ꓮ ꓟ ꓬꓲꓼ ꓤ ꓠꓬꓲ ꓤ ꓐꓴ ꓔꓯ ꓮꓽ ꓘꓶꓸ ꓐꓰ ꓮꓽ ꓘꓶꓸ ꓐꓰ ꓢꓸ ꓟꓳ꓿ ꓠꓴ ꓪꓽ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓶꓼ ꓥꓳꓽ ꓙꓳ ꓖꓶ ꓝꓲ꓿RVA ꓡꓲ ꓢꓴ ꓢꓯꓼ ꓔꓯ ꓠ ꓡꓳꓸ ꓢꓯꓼ ꓖꓶ ꓡ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓘꓶꓻ ꓫꓸ ꓟꓳ ꓪ꓿ ꓮꓽ ꓙꓵ ꓢꓴ ꓧꓪꓸ ꓧꓪ ꓔꓬ꓿ꓕꓱ ꓕꓲ ꓐꓹ ꓗꓪ ꓠꓬ ꓙꓽ-ꓢꓲ-ꓔ ꓮꓸ ꓠ ꓗꓪ ꓐꓰ ꓐꓯ ꓟꓸ ꓖꓶ ꓡ ꓟ ꓟꓲ ꓠꓯ ꓡ ꓞꓳ ꓞꓳ ꓙꓳ ꓚꓱꓹ ꓔꓯ ꓠ ꓡꓳꓹ ꓓꓴ ꓬꓲꓼ ꓡꓯ꓿ ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓡꓲ ꓢꓴ ꓠꓬꓲ ꓟꓳꓻ ꓓꓴ ꓕꓶꓽ ꓗꓪ ꓐꓳ ꓔ ꓟ ꓟꓲ ꓠꓯ ꓞꓳ ꓙꓳˍ ꓟ ꓦꓬꓼ ꓠꓬꓲ ꓗꓪ ꓒꓴ ꓓꓲ ꓡꓰˍ ꓟ ꓠꓬ ꓬꓲ ꓙꓵꓹ ꓥ ꓡꓳ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓡ ꓞꓳ ꓜꓶꓻ ꓔꓯ ꓬꓲ ꓙꓵꓹ ꓣꓱꓽ ꓢꓲ ꓔꓯꓹ ꓔꓬ ꓡꓳ꓿ ꓡ ꓞꓳ ꓜꓶꓻ ꓠꓬ ꓠꓴ ꓡꓳ ꓐꓯ ꓔꓬ ꓟ ꓠꓽ ꓬꓲ ꓙꓵꓹ ꓐꓰ ꓔꓯꓹ ꓔꓬ ꓟ ꓥ ꓡꓳ꓿ ꓟꓲ ꓠꓯ ꓗꓪ ꓬꓲ ꓒꓴꓽ ꓪꓴꓽ ꓓꓲ ꓡꓰˍ ꓟ ꓕꓲ ꓫꓵꓽ ꓐꓯ ꓟꓸ ꓖꓶ ꓡꓰ ꓐꓰ ꓐꓯˍ ꓕꓯ ꓠꓽ ꓒꓴꓽ ꓫꓵꓽ ꓑꓳꓽ ꓐꓯˍ ꓟ ꓥ ꓡꓳ ꓐꓰ ꓐꓯ ꓟꓸ ꓖꓶ ꓡ ꓥꓳ꓿ ꓖꓳ ꓡꓱ ꓐꓯ ꓥ ꓟꓲ ꓫꓵꓻ ꓐꓰ ꓑꓳꓽ ꓔꓯ ꓠꓽ ꓒꓴ ꓫꓵꓻ ꓙꓳˍ ꓕꓯ ꓪꓴꓻ ꓟꓶ ꓓꓻˍ ꓡꓳ꓿ ꓟꓲ ꓠꓯ ꓗꓪ ꓒꓴ ꓮꓽ ꓟꓬꓹ ꓖꓶ ꓥ ꓟꓲ ꓪꓴꓻ ꓟꓶ ꓟꓽ ꓓ ꓟ ꓠꓽ ꓬꓲ ꓙꓵꓹ ꓥ ꓡꓳ꓿ ꓮꓽ ꓟꓲ ꓗꓳꓸ ꓙꓰˍ ꓟ ꓔꓯ ꓮ-ꓟꓯ-ꓣꓲ-ꓗꓷ ꓒꓴ ꓞꓲ ꓢꓯꓹ ꓖꓶ ꓢꓲ ꓪꓴꓻ ꓠꓬꓲ ꓪꓴꓻ ꓟꓶ ꓓꓻˍ ꓡ꓿ ꓤ ꓠꓱ ꓤ ꓦꓬꓼ ꓠꓬꓲ ꓗꓪ ꓗꓳꓸ ꓡꓳꓸ ꓬꓰˍ ꓟ ꓦꓬꓼ ꓠꓬꓲ ꓔꓯ ꓓꓳ ꓡ ꓕꓲ ꓪꓽ ꓢꓯꓹ ꓖꓶ ꓢꓲ ꓪꓴꓻ ꓥ ꓟꓲ ꓪꓴꓻ ꓟꓶ ꓓꓻˍ ꓡ꓿ ꓪꓴꓻ ꓟꓶ ꓟꓽ ꓓ꓿ ꓖꓳ ꓡꓱ ꓠꓬꓲ ꓟꓲ ꓠꓯ ꓕꓱ ꓟ ꓗꓪ ꓒꓴꓽ ꓓꓲ ꓡꓰˍ ꓟ ꓠꓬ ꓬꓲ ꓙꓵꓹ ꓥ ꓡꓳ ꓐꓰ ꓐꓯˍ ꓕꓯ ꓠꓽ ꓟꓽ ꓥ ꓐꓰ ꓐꓯ ꓟꓽ ꓠ ꓒꓲ꓿ ꓖꓳ ꓡꓱ ꓥ ꓕꓯ ꓠꓽ ꓣꓳꓽ ꓠꓬ ꓒꓴꓽ ꓓꓲ ꓡꓰˍ ꓟ ꓬꓲ ꓙꓵꓹ ꓔꓯ ꓮꓸ ꓫꓵ ꓪꓴꓻ ꓠꓬꓲ ꓮꓽ ꓔꓳ ꓣꓱꓽ ꓒꓬꓹ ꓔꓬ ꓡ꓿ ꓬꓲ ꓙꓵꓹ ꓒꓴˍ ꓟ ꓔꓯ ꓟꓽ ꓢꓷꓸ ꓠꓬꓲ ꓥꓳ꓿ ꓬꓲ ꓙꓵꓹ ꓒꓴˍ ꓟ ꓮ ꓟꓶ ꓢꓷꓸ ꓡꓰꓳ꓿ ꓢꓷꓸ ꓡꓰ ꓠꓬꓲ ꓢꓯꓸ ꓗꓸ ꓕꓲ ꓟ ꓘꓴꓽ ꓡꓰ ꓕꓯ ꓬꓲ ꓙꓵꓹ ꓣꓱꓽ ꓡꓯ꓿ ꓬꓲ ꓙꓵꓹ ꓔꓯ ꓣꓱꓽ ꓬꓯꓼ ꓖꓴ ꓟꓽ ꓙꓳˍ ꓟ ꓗꓪ ꓟꓽ ꓣꓱꓽ ꓠꓹ ꓟ ꓐꓱ ꓶ ꓣꓳꓽ ꓢꓯꓼ ꓕꓴ ꓡꓯ꓿ ꓛꓬꓽ ꓬꓯꓼ ꓡꓯꓼ ꓚ ꓓꓳ ꓖꓴ ꓗꓪ ꓘꓶꓽ ꓖꓳ ꓫꓸ ꓕꓱ ꓩꓲ-ꓢꓲ-ꓐꓳ ꓣꓱꓽ ꓢꓲ ꓩꓲ-ꓢꓲ-ꓐꓳ ꓡꓳꓸ ꓠꓬꓲ ꓬꓲꓻ ꓗꓸ ꓟ ꓬꓲ ꓙꓵꓹ ꓔꓯ ꓵ ꓠꓬꓲ ꓡꓯ꓿ ꓠꓴ ꓒꓲꓹ ꓪꓴꓸ ꓓꓴꓽ ꓙꓽ ꓮ ꓡꓲ ꓓꓴ ꓥꓳ꓿ ꓕꓲ ꓐꓱ ꓢꓴ ꓠꓬ ꓮ ꓟꓶ ꓠꓽ ꓥꓪ ꓠꓲꓹ ꓠꓴ ꓢꓴ ꓠꓲꓹ ꓠꓴ ꓒ ꓮꓸ ꓫꓵ ꓬꓰ ꓔꓬ ꓥ ꓢꓷ ꓐꓰ ꓐꓯ ꓢꓲ ꓢꓲ ꓙꓰ ꓥꓳ ꓡꓳꓸ ꓔꓬ ꓗꓪ ꓡꓳ꓿ ꓬꓲ ꓓꓴꓽ ꓙꓽ ꓢꓲ ꓙꓰ ꓔꓬ ꓟ ꓬꓲ ꓙꓵꓹ ꓗꓪ ꓬꓲ ꓠꓲꓹ ꓠꓴ ꓒ ꓠꓲꓹ ꓠꓴ ꓟ ꓠꓬ ꓬꓲ ꓙꓵꓹ ꓔꓯ ꓬꓲ ꓜꓲꓼ ꓣꓱꓽ ꓢꓲ ꓣꓱꓽ ꓗꓳꓸ ꓗꓷ ꓗꓸ ꓠꓯ ꓬꓲ ꓬꓲꓼ ꓟꓶ ꓔꓬ ꓟ ꓔꓯ ꓬꓲ ꓟꓽ ꓢꓷꓸ ꓔꓬ ꓐꓷˍ꓿ ꓟꓲ ꓠꓯ ꓗꓪ ꓪꓴꓽ ꓡ ꓟꓴ ꓡ ꓙꓳ ꓤ ꓔꓬ ꓢꓴ ꓥ ꓕ ꓑꓳꓸ ꓠꓬ ꓒꓴˍ ꓟ ꓬꓲ ꓙꓵꓹ ꓕꓱ ꓟ ꓔꓯ ꓬꓲ ꓜꓲꓼ ꓣꓱꓽ ꓗꓳꓸ ꓡ ꓢꓴ ꓐꓴ ꓥ ꓡꓳ꓿ ꓠꓴ ꓟꓽ ꓡꓲꓽ ꓟꓶ ꓡꓰ ꓕꓯ ꓠꓽ ꓗꓽ ꓡꓯꓼ ꓒꓯꓹ ꓚꓰꓹ ꓢꓲ ꓠꓬꓲ ꓓꓴꓽ ꓙꓽ ꓠꓬꓲ꓿ ꓟꓲꓸ ꓟꓲ ꓥꓪ ꓬꓲ ꓙꓵꓹ ꓮ ꓟꓬ ꓣꓱꓽ ꓒꓬꓹ ꓗꓷꓳ꓿ ꓬꓲ ꓙꓵꓹ ꓟꓽ ꓣꓱꓽ ꓒꓬꓹ ꓒꓬꓹ ꓮꓸ ꓫꓵ ꓬꓲꓼ ꓗꓷꓳ꓿ ꓥꓪ ꓬꓲꓼ ꓗꓷ ꓟ ꓟꓬꓱꓽ ꓠꓬ ꓥꓪ ꓐꓱ ꓶ ꓥꓪ ꓕꓲ ꓦꓲ ꓢꓴ ꓐꓱ ꓶ ꓣꓱꓽ ꓬꓰ ꓖꓴ ꓙꓳˍ ꓡ꓿ ꓥꓪ ꓗꓴꓷꓼ ꓐꓱ ꓶ ꓣꓱꓽ ꓬꓰ ꓖꓴ ꓙꓳˍ ꓡ꓿ ꓕꓲ ꓦꓬꓼ ꓕꓲ ꓘꓶꓽ ꓡꓰ ꓬꓲ ꓖꓳ ꓡꓱ ꓕꓲ ꓠꓬꓲ ꓡꓰ ꓕꓲ ꓠꓬꓲ ꓬꓲꓼ ꓗꓷ ꓟ ꓔꓯ ꓓꓴꓽ ꓙꓽ ꓠꓬꓲ ꓕꓯ ꓠꓽ ꓪꓴꓽˍ ꓟ ꓬꓲ ꓙꓵꓹ ꓔꓯ ꓒꓴꓽ ꓒꓴˍ ꓡꓰ ꓣꓱꓽ ꓗꓳꓸ ꓡ ꓥꓳ꓿ ꓠ ꓡꓳ ꓘꓳ ꓙ ꓢꓴ ꓠꓲꓹ ꓠꓹ ꓟ ꓐꓽ ꓟ ꓬꓲꓼ ꓤ ꓠꓬꓲ ꓤ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓵꓽ ꓙꓲ ꓥꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓴ ꓶ ꓟꓴꓽ ꓖꓪ ꓐꓳ ꓒ ꓒꓴ ꓓꓲ ꓪꓴꓽ ꓡꓰ ꓐꓳ ꓔ ꓢꓲ ꓟꓴꓽ ꓖꓪ ꓖꓪ ꓟ ꓮꓸ ꓛꓬ ꓢ ꓡꓲ ꓗꓪ ꓔ ꓟ ꓠꓴ ꓠꓲꓹ ꓢꓲ ꓒ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓴ ꓶ ꓒꓴ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿ ꓢꓲ ꓒꓽ ꓥꓪ ꓔꓯ ꓫꓱꓽ ꓤ ꓢꓴ ꓢꓲ ꓗꓪ ꓐꓰ ꓥꓪ ꓔꓯ ꓖꓳ ꓖꓶ ꓢꓴ ꓠꓲꓹ ꓟ ꓗꓴ ꓖꓶ ꓢꓴ ꓥꓪ ꓔꓯ ꓠꓲꓹ ꓠꓴ ꓢꓴ ꓮ ꓕꓯ ꓥ ꓟꓲ ꓥꓪ ꓐꓰ ꓢꓯꓸ ꓔꓬ ꓢꓴ ꓢꓲ ꓒꓽ ꓥꓪ ꓔꓯ ꓠꓲꓹ ꓐꓰ